ꓮꓽ ꓙꓵ ꓢꓴ ꓔꓯ ꓧꓪ ꓧꓪ꓿ ꓠꓬꓲ ꓠꓬꓲ ꓢ ꓠꓬꓲ ꓟ ꓟꓶ ꓘꓶꓽ ꓗꓪ ꓛꓲ ꓐꓹ ꓐ ꓪꓴ-ꓢ ꓡꓰ ꓣꓳ ꓔꓯ ꓧꓳꓽ ꓗꓳꓸ ꓖꓶ ꓡ ꓟ ꓑꓶꓸ ꓓꓴ ꓐꓹ ꓐ ꓔꓯ ꓮꓽ ꓘꓶꓸ ꓫꓸ ꓟꓳ ꓐꓰ ꓬꓲ ꓓꓽ ꓪꓴꓸ ꓖꓳ ꓡꓱ ꓐꓯ ꓠꓲꓹ ꓫꓵˍ ꓡꓳ꓿ ꓠꓬꓲ ꓠꓬꓲ ꓢ ꓠꓬꓲ ꓟ ꓟꓶ ꓘꓶꓽ ꓗꓪ ꓣꓳ ꓪꓴ-ꓢ ꓐꓯ ꓘꓶꓽ ꓗꓪ ꓐꓰ ꓙꓻ ꓡꓯꓽ ꓘꓳ ꓢꓲ ꓠꓬꓲ ꓬꓲ ꓠꓬꓲ ꓖꓶ ꓡꓯꓽ ꓘꓳ ꓠꓲꓹ ꓫꓵˍ ꓟ ꓠꓬ ꓟꓳꓸ ꓖꓶ ꓓꓴ ꓕꓳ ꓶ 21 ꓕꓱ 1 ꓝꓲꓸ ꓗꓪ ꓐꓰ ꓖꓳ ꓡꓱ ꓵ ꓢꓲ ꓠꓬꓲ ꓢꓯꓼ ꓖꓶ ꓡꓯꓽ ꓘꓳ ꓠꓲꓹ ꓫꓵˍ ꓡꓳ꓿ ꓟꓳꓸ ꓖꓶ ꓓꓴ ꓕꓳ ꓶ 21 ꓕꓱ 1 ꓝꓲꓸ ꓮꓽ ꓙꓵ ꓢꓴ ꓗꓸ ꓠꓯꓸ ꓢꓲ ꓗꓪ ꓪꓴꓸ ꓡꓰ ꓐꓯ ꓛꓳ ꓓꓴ ꓬꓰ ꓡꓯ꓿ ꓟꓳꓸ ꓖꓶ ꓓꓴ ꓕꓳ ꓶ 21 ꓕꓱ 1 ꓝꓲꓸ ꓖꓳ ꓕꓯ ꓟꓴꓽ ꓗꓪ ꓫꓬꓼ ꓐꓰ ꓟꓲ ꓠꓯ ꓫꓵꓽ ꓔꓯ ꓥꓪ ꓟꓳꓻˍ ꓡꓳ꓿ ꓬꓲ ꓪꓴꓸ ꓟ ꓟꓴꓽ ꓗꓪ ꓐꓰ ꓟꓲ ꓠꓯ ꓠꓬ ꓗꓳꓸ ꓙꓰꓳ꓿ ꓬꓲ ꓡꓳ ꓐꓱˍ ꓟꓲ ꓟꓽ ꓙꓳ ꓗꓷ ꓡꓰꓳ꓿ ꓪꓴ-ꓢ ꓐꓯ ꓘꓶꓽ ꓑ ꓙꓽ ꓢꓴ ꓮꓽ ꓙꓵ ꓟ ꓕꓯꓽ ꓢꓲ ꓗꓪ ꓪꓴ-ꓢ ꓡꓰ ꓑꓶꓽ ꓥꓳ ꓙꓱꓽ ꓖꓶ ꓡ ꓝꓲ꓿ ꓟꓸ ꓟꓲ ꓕꓱ ꓟ ꓗꓪ ꓐꓰ ꓣꓳ ꓔꓲꓸ ꓖꓴ ꓡꓰ ꓬꓲ ꓠꓬꓲꓸ ꓖꓶ ꓢꓳ ꓙ ꓡꓯꓽ ꓘꓳ ꓠꓲꓹ ꓫꓵˍ ꓟ ꓕꓱ ꓟ ꓠꓬ ꓟꓴꓽ ꓗꓪ ꓫꓵꓼ ꓟꓲ ꓠꓯ ꓫꓵꓼ ꓕꓱ ꓡꓱ ꓐꓯ ꓢꓲ ꓠꓬꓲ ꓬꓲ ꓠꓬꓲꓸ ꓖꓶ ꓢꓯꓼ ꓖꓶ ꓡꓯꓽ ꓘꓳ ꓠꓲꓹ ꓫꓵˍ ꓡꓳ꓿ ꓟꓴꓽ ꓗꓪ ꓫꓵꓼ ꓐꓰ ꓟꓲ ꓠꓯ ꓫꓵꓼ ꓮꓽ ꓢꓳ ꓣꓳ ꓵ ꓗꓷ ꓟ ꓗꓪ ꓣꓳ ꓡꓳꓸ ꓠꓬꓲ ꓕꓯ ꓠꓬ ꓝꓲ ꓓꓴ ꓣꓳ ꓦ ꓡꓰ ꓟꓳꓻˍ ꓟ ꓥ ꓢꓲ ꓠꓬꓲ ꓥꓪ ꓠꓬ ꓮ ꓡꓲ ꓐꓯ ꓟꓴꓽ ꓗꓪ ꓫꓬꓼ ꓐꓰ ꓟꓲ ꓠꓯ ꓫꓵꓽ ꓔꓯ ꓥꓪ ꓟꓳꓻˍ ꓡꓳ ꓕꓱ ꓡꓱ ꓐꓯˍ꓿ ꓝꓮꓲ ꓟꓽ ꓞꓲ ꓬꓲ ꓪꓴꓸ ꓟ ꓟꓴꓽ ꓗꓪ ꓐꓰ ꓟꓲ ꓠꓯ ꓠꓬ ꓗꓳꓸ ꓙꓰꓳ꓿ ꓬꓲ ꓡꓳ ꓐꓱˍ ꓟꓲ ꓟꓽ ꓙꓳ ꓗꓷ ꓡꓰꓳ ꓕꓱ ꓡꓱ ꓐꓯˍ꓿ ꓖꓳ ꓠꓬꓲ ꓠꓬꓲꓸ ꓠꓬꓲ ꓝꓲ ꓓꓴ ꓣꓳ ꓦ ꓟꓳꓻˍ ꓟ ꓟꓴꓽ ꓗꓪ ꓫꓵꓼ ꓟꓲ ꓠꓯ ꓫꓵꓼ ꓕꓱ ꓟ ꓠꓬ ꓕꓲ ꓟꓲ ꓠꓯ ꓡꓱꓸꓼ ꓟ ꓞꓳ ꓤ ꓐꓱ ꓶ ꓥꓳ ꓐꓰ ꓟꓸ ꓟꓲ ꓕꓱ ꓟ ꓗꓪ ꓕꓱ ꓡꓱ ꓡꓳꓸ ꓟꓳˍ ꓥ꓿ ꓖꓳ ꓡꓱ ꓥ ꓟꓲ ꓟꓬꓽ ꓠꓬꓲ ꓠꓬ ꓮꓽ ꓟ ꓐꓱ ꓶ ꓥ ꓐꓯ ꓠꓬ ꓟꓬꓽ ꓠꓬꓲ ꓠꓬ ꓣꓳ ꓢꓲ ꓒꓽ ꓔꓯ ꓦ ꓡꓱ ꓢꓴ ꓥ꓾ ꓣꓳ ꓢꓲ ꓒꓽ ꓔꓯ ꓙꓵꓻ ꓢꓴ꓾ ꓪꓴ-ꓢ ꓔꓯ ꓦ ꓡꓱ ꓢꓴ꓾ ꓥ ꓠꓬ ꓪꓴ-ꓢ ꓬꓲ ꓤ ꓬꓲ ꓠꓱ ꓐꓴ ꓐꓱ ꓶ ꓥ ꓡꓳ ꓐꓰ ꓣꓳ ꓕꓱ ꓡꓱ ꓓꓵꓽ ꓙꓽ ꓓꓴ ꓙꓳˍ ꓥ꓿ ꓬꓲꓼ ꓤ ꓠꓬꓲ ꓤ ꓐꓴ ꓖꓳ ꓠꓬꓲ ꓠꓬꓲꓸ ꓠꓬꓲ ꓟꓶꓽ ꓘꓶꓽ ꓗꓪ ꓬꓳ-ꓦ ꓡꓰ ꓟꓳꓻˍ ꓟ ꓟꓴꓽ ꓗꓪ ꓫꓵꓽ ꓟꓲ ꓠꓯ ꓫꓵꓽ ꓕꓱ ꓟ ꓠꓬ ꓠꓬꓲꓸ ꓠꓬꓲ ꓥ ꓠꓬ ꓮꓽ ꓟ ꓐꓱ ꓶ ꓥ꓾ ꓥ ꓠꓬ ꓮ ꓡꓲ ꓡꓳ ꓫꓵꓽ ꓡ ꓞꓳ ꓠꓬ ꓓꓵꓽ ꓙꓰ ꓓ꓾ ꓮ ꓡꓲ ꓡꓳ ꓫꓵꓽ ꓡ ꓞꓳ ꓠꓬ ꓓꓵꓽ ꓙꓰ ꓟꓽ ꓓ ꓐꓯˍ ꓟ ꓢꓲ ꓫꓬ ꓕꓳ ꓶ ꓗꓪ ꓐꓰ ꓣꓳ ꓔꓯ ꓟꓸ ꓖꓶ ꓔ ꓟ ꓛꓳꓼ ꓘꓶꓽ ꓛꓲ ꓕꓱ ꓡꓱ ꓓꓵꓽ ꓙꓽ ꓠꓲꓹ ꓫꓵˍ ꓡꓳ꓿ ꓬꓲ ꓪꓴꓸ ꓕꓲ ꓘꓶꓽ ꓗꓪ ꓣꓳ ꓮ ꓕꓯ ꓟꓲ ꓕꓯ ꓵ ꓔꓬ ꓟ ꓟ-ꓕꓲ-ꓕꓳ 7 ꓕꓱ 21 ꓝꓲꓸ ꓗꓪ ꓡꓳꓸ ꓠꓬꓲ ꓕꓯ ꓠꓬ ꓐꓹ ꓐ ꓪꓴ-ꓢ ꓠꓲꓹ ꓡꓶꓽ ꓛꓳ ꓢꓴ ꓠꓬ ꓓꓵꓽ ꓙꓰˍ ꓥꓳ ꓕꓱ ꓡꓱ ꓐꓯˍ꓿ ꓮ ꓠꓬꓲ ꓖꓳ ꓗꓪ ꓣꓳ ꓟꓷꓽ ꓠꓷꓹ ꓗꓪ ꓐꓰ ꓢꓲ ꓒꓽꓳ ꓢꓲ ꓒꓽꓳ ꓘꓴ ꓢꓴ ꓮꓽ ꓙꓵ ꓠꓬ ꓟꓴꓽ ꓗꓪ ꓗꓴꓷꓼ ꓗꓪ ꓡꓰ ꓐꓯˍ ꓓꓵꓽ ꓙꓰˍ ꓡꓳ ꓟꓽ ꓥ꓿ ꓥꓪ ꓐꓹ ꓐ ꓠꓲꓹ ꓡꓶꓽ ꓛꓳ ꓢꓴ ꓮ ꓡꓲ ꓐꓯˍ ꓓꓵꓽ ꓙꓰˍ ꓡꓳ ꓕꓱ ꓡꓱ ꓐꓯˍ꓿ ꓮ ꓡꓲ ꓠꓬꓲ ꓟꓴꓽ ꓗꓪ ꓫꓵꓽ ꓟꓲ ꓠꓯ ꓫꓵꓽ ꓠꓬ ꓠꓬꓲꓸ ꓠꓬꓲ ꓐꓹ ꓐ ꓪꓴ-ꓢ ꓠꓲꓹ ꓡꓶꓽ ꓛꓳ ꓢꓴ ꓐꓴ ꓐꓱ ꓶ ꓥꓳ ꓐꓯˍ ꓟ ꓕꓱ ꓟ ꓗꓪ ꓐꓰ ꓕꓱ ꓡꓱ ꓡꓳꓸ ꓟꓴˍ ꓥ꓿ ꓮ ꓠꓬꓲ ꓐꓹ ꓐ ꓠꓲꓹ ꓡꓶꓽ ꓥꓳ꓿ ꓮ ꓠꓬꓲ ꓐꓹ ꓐ ꓠꓲꓹ ꓡꓶꓽ ꓠꓬ ꓮ ꓡꓲ ꓗꓪ ꓙꓳˍ꓾ ꓮ ꓡꓲ ꓗꓪ ꓟꓳꓻ ꓓ꓾ ꓮ ꓡꓲ ꓗꓪ ꓧꓪ ꓟꓳꓻ ꓓ꓾ ꓮ ꓡꓲ ꓗꓪ ꓐꓳ ꓓ꓾ ꓮ ꓡꓲ ꓗꓪ ꓙꓳˍ꓿ ꓕꓱ ꓡꓱ ꓐꓯˍ ꓕꓯ ꓠꓬ ꓠꓬꓲꓸ ꓠꓬꓲ ꓐꓹ ꓐ ꓠꓲꓹ ꓡꓶꓽ ꓠꓬ ꓠꓬꓲꓸ ꓠꓬꓲ ꓣꓳ ꓡꓰ ꓔꓯꓹ ꓔ ꓟ ꓪꓴ-ꓢ ꓢꓲꓽ ꓫꓬ ꓕꓳ ꓠꓯꓸ ꓘꓴꓽ ꓗꓪ ꓙꓳˍ ꓡꓳ꓿ ꓬꓲꓼ ꓤ ꓠꓬꓲ ꓤ ꓐꓴ ꓖꓳ ꓡꓱ ꓠꓬꓲ ꓮꓽ ꓠꓱ ꓟ ꓬꓲ-ꓢꓷ-ꓡꓰ ꓐꓴ ꓔꓯ ꓥ ꓟꓲ ꓪꓴ-ꓢ ꓠꓲꓹ ꓡꓶꓽ ꓥꓳ ꓮ ꓡꓲ ꓐꓰ ꓛꓳ ꓠꓹ ꓟ ꓪꓴ-ꓢ ꓬꓲ ꓚꓱꓹ ꓪꓴ-ꓢ ꓕꓵꓼ ꓪ ꓥꓳ ꓪꓴ-ꓢ ꓐꓯ ꓘꓶꓽ ꓐꓯ ꓡꓰ ꓐꓯ ꓪꓴ-ꓢ ꓠꓲꓹ ꓡꓶꓽ ꓔꓯ ꓮ ꓡꓲ ꓐꓰ ꓛꓳ ꓠꓹ ꓟ ꓬꓲ-ꓢꓷ-ꓡꓰ ꓐꓴ ꓔꓯ ꓥ ꓟꓲ ꓟꓸ ꓖꓶ ꓗꓷꓳ꓿ ꓬꓲꓼ ꓤ ꓠꓬꓲ ꓤ ꓐꓴ ꓝꓮꓲ ꓟꓽ ꓞꓲ ꓠꓬꓲꓸ ꓠꓬꓲ ꓖꓳ ꓟ ꓡꓰ ꓟꓽ ꓞꓲ ꓮ ꓟꓶ ꓣꓳ ꓔꓯ ꓥ ꓟꓲ ꓥꓳ ꓢꓲ ꓒꓽ ꓬꓰ-ꓢꓴ ꓙꓲ-ꓢꓴ ꓡꓰ ꓟꓸ ꓖꓶ ꓡ ꓟ ꓥꓳ꓿ ꓬꓲꓼ ꓤ ꓠꓬꓲ ꓤ ꓐꓴ ꓮ ꓡꓲ ꓠꓬꓲ ꓠꓴ ꓪꓽ ꓠꓬ ꓡꓰ ꓐꓯ ꓠꓸ ꓦꓴ ꓡꓰ ꓟꓷꓽ ꓠꓷꓹ ꓗꓳꓸ ꓙꓲˍ ꓡꓰ ꓢꓲ ꓒꓽꓳ ꓐꓯ ꓢꓴ ꓕꓽ ꓗꓷ ꓡꓰ ꓝꓲ ꓣꓳ ꓔꓯ ꓫꓬꓽ ꓫꓬꓽ ꓟꓸ ꓖꓶ ꓔ ꓟ ꓠꓴ ꓠꓲꓹ ꓟ ꓗꓪ ꓐꓰ ꓕꓲ ꓠꓲꓹ ꓟ ꓡꓱꓸꓼ ꓐꓹ ꓐ ꓠꓲꓹ ꓡꓶꓽ ꓔꓯ ꓛꓳ ꓛꓳ ꓢꓴ ꓢꓯꓸ ꓡꓰ ꓓꓵꓽ ꓙꓰˍ ꓥ ꓕꓱ ꓡꓱ ꓐꓯˍ꓿ ꓮ ꓡꓲ ꓠꓬꓲ ꓠꓬꓲꓸ ꓠꓬꓲ ꓐꓹ ꓐ ꓠꓲꓹ ꓡꓶꓽ ꓠꓬ ꓮꓸ ꓫꓵ ꓥ ꓣꓳ ꓡꓯꓼ ꓫꓵ ꓡꓯꓼ ꓫꓵ ꓓꓵꓽ ꓙꓽ ꓠꓬꓲꓸ ꓕꓯ ꓠꓬ ꓕꓱ ꓗꓪ ꓟ-ꓕꓲ-ꓕꓳ 21 ꓕꓱ 28 ꓝꓲꓸ ꓗꓪ ꓐꓰ 31 ꓝꓲꓸ ꓗꓪ ꓡꓳꓸ ꓠꓬꓲ ꓕꓯ ꓠꓬ ꓢꓲ ꓒꓽ ꓬꓰ-ꓢꓴ ꓡꓰ ꓐꓹ ꓐ ꓠꓲꓹ ꓡꓶꓽ ꓛꓳ ꓢꓴ ꓮ ꓡꓲ ꓥ ꓟ ꓔꓯ ꓥꓳꓽ ꓗꓪ ꓐꓰ ꓟꓸ ꓖꓶ ꓜꓽ ꓠꓬꓲꓽ ꓣꓳ ꓙꓳˍ ꓥ꓿ ꓬꓲ ꓪꓴꓸ ꓕꓲ ꓣꓳ ꓟ ꓔꓯ ꓥꓪ ꓜꓽꓳ ꓛꓱꓼ ꓡꓱꓼ ꓐꓱ ꓗꓪ ꓙꓰ ꓠꓬ ꓐꓯ ꓕꓯ ꓮ ꓡꓲ ꓐꓯ꓾ ꓥꓪ ꓟꓽ ꓬꓰ ꓟ ꓥꓪ ꓟꓽ ꓙꓰ ꓟ ꓕꓱ ꓡꓱ ꓐꓯ꓿ ꓖꓳ ꓡꓱ ꓥ ꓟꓲ ꓗꓸ ꓠꓯꓸ ꓮ ꓡꓲ ꓐꓯ꓾ ꓗꓸ ꓠꓯꓸ ꓙꓽ ꓖꓳꓼ ꓢꓲ ꓠꓬꓲ꓾ ꓗꓸ ꓠꓯꓸ ꓙꓽ ꓖꓳꓼ ꓢꓲ ꓠꓲꓹ ꓟ ꓡꓶꓸ ꓢꓲ ꓠꓬꓲ ꓙꓬꓻ ꓡꓳ ꓕꓱ ꓡꓱ ꓐꓯ꓿ ꓝꓮꓲ ꓠꓬꓲꓽ ꓣꓳ ꓕꓲ ꓣꓳ ꓠꓬ ꓠꓬꓲꓽ ꓣꓳ ꓕꓲ ꓣꓳ ꓔꓯ ꓥ ꓟꓲ ꓛꓱꓼ ꓡꓱꓼ ꓐꓱ ꓗꓪ ꓟꓲꓽ ꓬꓰ ꓠꓹ ꓟ ꓙꓰ ꓠꓹ ꓟ ꓬꓲ ꓐꓹ ꓐ ꓡꓰ ꓝꓲ꓿ ꓥ ꓡꓯ ꓐꓹ ꓐ ꓥꓪ ꓙꓰ ꓛꓬ ꓥꓳ ꓮꓸ ꓫꓵ ꓟꓽ ꓘꓳ ꓐꓯ ꓐꓷˍ ꓥꓳ ꓟꓶ ꓥ꓿ ꓖꓳ ꓡꓱ ꓥ ꓟꓲ ꓥ ꓡꓯ ꓙꓰ ꓠꓲ ꓐꓯ ꓥ ꓟꓲ ꓬꓲ ꓙꓰ ꓟꓽ ꓙꓰ꓿ ꓖꓳ ꓡꓱ ꓠꓬ ꓬꓲ ꓪꓽ ꓖꓳ ꓠ ꓠꓹ ꓔꓬ ꓢꓴ ꓕꓲ ꓜꓴ ꓔꓯ ꓥꓳ ꓠ ꓠꓹ ꓔꓬ ꓢꓴ ꓕꓲ ꓜꓴ ꓔꓯ ꓮ ꓡꓲ ꓐꓯ꓿ ꓮ ꓡꓲ ꓠꓬꓲ ꓐꓹ ꓐ ꓠꓲꓹ ꓡꓶꓽ ꓛꓳ ꓢꓴ ꓠꓬ ꓮ ꓡꓲ ꓕꓲ ꓣꓳ ꓟ ꓥ ꓕꓱ ꓡꓱ ꓐꓯ꓿ ꓬꓲ ꓪꓴꓸ ꓕꓲ ꓣꓳ ꓟ ꓥ ꓡꓳ ꓕꓱ ꓡꓱ ꓐꓯ꓿ ꓖꓳ ꓡꓱ ꓠꓬ ꓠꓴ ꓪꓽ ꓐꓯ ꓬꓰ꓿ ꓖꓳ ꓡꓱ ꓥ ꓟꓲ ꓕꓱ ꓡꓱ ꓐꓯˍ ꓟ ꓖꓳ ꓗꓪ ꓝꓲꓸ ꓫꓬ ꓢꓴˍ ꓐꓰ ꓖꓳ ꓪꓴꓽ ꓟ ꓧꓶꓸ ꓕꓯ ꓠꓴ ꓪꓽ ꓟꓲꓽ ꓕꓯꓽ ꓢꓲ ꓗꓪ ꓟꓴꓽ ꓗꓪ ꓗꓴꓷꓼ ꓗꓪ ꓓꓵꓽ ꓙꓰˍ ꓥꓳ ꓕꓱ ꓡꓱ ꓐꓯˍ ꓕꓲ꓿ ꓮ ꓠꓬꓲ ꓕꓱ ꓟ ꓔꓯ ꓠꓹ ꓠꓬꓲ ꓕꓯ ꓥ ꓟꓲ ꓠꓬꓲ ꓬꓲ-ꓢꓷ-ꓡꓰ ꓐꓴ ꓞꓳ ꓪꓴꓽ ꓞꓳ ꓟ ꓐꓴ ꓠꓬ ꓪꓴ-ꓢ ꓙꓵꓽ ꓗ ꓪꓴ-ꓢ ꓠꓲꓹ ꓡꓶꓽ ꓔꓯ ꓮꓽ ꓘꓶꓸ ꓢꓷꓸ ꓢꓴ ꓥ꓿ ꓢꓴ ꓔꓯ ꓥ ꓟꓲ ꓮꓽ ꓘꓶꓸ ꓟꓸ ꓗꓴꓸ ꓢꓴ ꓥꓳ꓿ ꓖꓳ ꓡꓱ ꓥ ꓟꓲ ꓬꓲ ꓪꓽ ꓚꓲ ꓛꓬ ꓛꓳꓺꓼ꓾ ꓬꓲ ꓪꓽ ꓚꓲ ꓛꓬ ꓠꓬ ꓟꓽ ꓛꓳ꓿ ꓡꓯꓼ ꓠꓬꓲ ꓕꓲ ꓠꓬꓲ ꓥ ꓟꓲ ꓮ ꓡꓲ ꓐꓯ ꓡꓴ ꓠꓲꓹ ꓟꓽ ꓫꓵ ꓐꓯ ꓢꓰꓽ ꓓꓳ ꓪ꓿ ꓥꓳ ꓫꓱꓹ ꓥꓳ ꓡꓲ ꓑꓶ ꓗꓪ ꓣꓳ ꓡꓳꓸ ꓠꓬꓲ ꓕꓯ ꓖꓳ ꓡꓱ ꓡꓳꓸ ꓟꓳˍ ꓥ꓿ ꓮ ꓖꓳ ꓟ ꓐꓴ ꓠꓴ ꓠꓬꓲ ꓠꓴ ꓪꓽ ꓧꓶꓸ ꓕꓯ ꓗꓪ ꓝꓲꓸ ꓫꓬ ꓢꓴ ꓐꓰ ꓖꓳ ꓟ ꓠꓬ ꓓꓵꓽ ꓙꓰˍ ꓥꓳ꓿ ꓐꓯ ꓠꓲꓹ ꓫꓵˍ ꓟ ꓠꓬ ꓢꓲ ꓒꓽ ꓬꓰ-ꓢꓴ ꓶꓼ ꓓꓳ ꓫꓱꓹ ꓓꓳ ꓟꓸ ꓟꓲ ꓟꓸ ꓖꓶˍ ꓪꓴ-ꓢ ꓠꓲꓹ ꓡꓶꓽ ꓟꓸ ꓖꓶˍ ꓕꓯ ꓖꓳ ꓕꓲ ꓐꓴ ꓟ ꓠꓬ ꓮ ꓡꓲ ꓗꓷ ꓡꓰ ꓪ꓿ ꓝꓲꓸ ꓫꓬ ꓢꓴ ꓐꓰ ꓖꓳ ꓟ ꓐꓴ ꓠꓬ ꓪꓴ-ꓢ ꓠꓲꓹ ꓡꓶꓽ ꓪꓴ-ꓢ ꓐꓯ ꓘꓶ ꓶꓼ ꓓꓳ ꓫꓱꓹ ꓓꓳ ꓔꓯ ꓘꓳ ꓣꓴ ꓗꓷ ꓟ ꓑꓶꓸ ꓓꓴ ꓐꓹ ꓐ ꓠꓲꓹ ꓡꓶꓽ ꓮ ꓡꓲ ꓥ ꓟ ꓔꓯ ꓬꓲ ꓪꓽ ꓘꓳ ꓣꓴˍ ꓡꓳ ꓙꓲˍ ꓡꓳ꓿ ꓮ ꓡꓲ ꓠꓬꓲ ꓐꓹ ꓐ ꓠꓲꓹ ꓡꓶꓽ ꓠꓬ ꓝꓮꓲ ꓫꓵꓽ ꓥ ꓐꓯ ꓠꓲꓹ ꓫꓵˍ ꓟ ꓠꓬ ꓬꓰ-ꓢꓴ ꓙꓲ-ꓢꓴ ꓔꓯ ꓘꓳ ꓣꓴˍ ꓟ ꓬꓰ-ꓢꓴ ꓙꓲ-ꓢꓴ ꓔꓯ ꓙꓲˍ ꓟ ꓕꓱ ꓟ ꓥ ꓟꓲ ꓐꓹ ꓐ ꓠꓲꓹ ꓡꓶꓽ ꓥꓳ ꓬꓲꓼ ꓤ ꓠꓬꓲ ꓤ ꓐꓴ꓿ ꓝꓮꓲ ꓟꓽ ꓞꓲ ꓐꓹ ꓐ ꓠꓲꓹ ꓡꓶꓽ ꓠꓬ ꓫꓵꓽ ꓥ ꓕꓲ ꓗꓳꓹ ꓓꓵ ꓕꓲ ꓢꓯꓼ ꓕꓲ ꓦ ꓡꓲ ꓣꓳ ꓐꓹ ꓐ ꓪꓴ-ꓢ ꓔꓯ ꓠꓲꓹ ꓠꓴˍ ꓟ ꓕꓱ ꓟ ꓥ꓿ ꓝꓮꓲ ꓕꓲ ꓟ ꓡꓰ ꓐꓹ ꓐ ꓪꓴ-ꓢ ꓔꓯ ꓠꓲꓹ ꓠꓴˍ ꓟ ꓡꓰ ꓐꓰ ꓕꓲ ꓣꓳ ꓛꓳ ꓕꓲ ꓣꓳ ꓠꓲꓹ ꓠꓴ ꓡꓯꓽ ꓘꓳˍ ꓟ ꓥ꓿ ꓕꓲ ꓣꓳ ꓛꓳꓽ ꓕꓲ ꓣꓳ ꓠꓲꓹ ꓠꓴ ꓡꓯꓽ ꓘꓳˍ ꓟ ꓫꓱꓸ ꓤ ꓡꓯꓽ ꓘꓳˍ ꓟ ꓕꓱ ꓟ ꓥ ꓟꓲ ꓐꓹ ꓐ ꓠꓲꓹ ꓡꓶꓽ ꓛꓳˍ ꓟ ꓥ꓿ ꓮ ꓡꓲ ꓠꓬꓲ ꓣꓳ ꓧꓪꓸ ꓛꓲ ꓓꓴ ꓥꓪ ꓠꓬ ꓐꓹ ꓐ ꓠꓲꓹ ꓡꓶꓽ ꓔꓯ ꓛꓳꓺꓼ ꓢꓲꓽ ꓫꓬ ꓕꓳ ꓶ ꓗꓪ ꓪꓴ-ꓢ ꓐꓯ ꓘꓶꓽ ꓗꓪ ꓙꓳˍ ꓟ ꓡꓰ ꓐꓰ ꓥꓪ ꓛꓳ ꓔꓬ꓿ ꓕꓱ ꓟ ꓠꓬ ꓣꓳ ꓧꓪꓸ ꓛꓲ ꓓꓴ ꓐꓱ ꓫꓵꓽ ꓥꓳ ꓥ꓿ ꓮ ꓠꓬꓲ ꓬꓲ ꓪꓴꓸ ꓕꓲ ꓘꓶꓽ ꓗꓪ ꓐꓹ ꓐ ꓠꓲꓹ ꓡꓶꓽ ꓛꓳ ꓢꓴ ꓠꓬ ꓗꓳꓸ ꓝꓲ ꓣꓳ ꓬꓳ-ꓦ ꓟꓳˍ ꓟ ꓟꓴꓽ ꓗꓪ ꓫꓵꓽ ꓟꓲ ꓠꓯ ꓫꓵꓽ ꓗꓪ ꓓꓴꓽ ꓙꓰ ꓢꓴ ꓥ꓿ ꓕꓲ ꓘꓶꓽ ꓠꓬꓲ ꓘꓶꓽ ꓕꓲ ꓘꓶꓽ ꓗꓪ ꓟ-ꓘꓳ ꓕꓳ 10 ꓕꓱ 15 ꓝꓲꓸ ꓗꓪ ꓤ ꓠꓱ ꓤ ꓡꓰ ꓐꓰ ꓬꓰ ꓢꓴ ꓠꓬ ꓓꓵꓽ ꓙꓰˍ ꓥꓳ ꓕꓱ ꓡꓱ ꓐꓯˍ꓿ ꓠꓴ ꓪꓽ ꓔꓯ ꓐꓯ ꓖꓶˍ ꓠꓬꓲ ꓮꓽ ꓟ ꓥ ꓟꓲ ꓤ ꓠꓱ ꓤ ꓡꓰ ꓐꓰ ꓟꓴꓽ ꓗꓪ ꓗꓴꓷꓼ ꓔꓯ ꓟꓽ ꓘꓳ ꓣꓴˍ ꓠꓬ ꓬꓲ ꓠꓽ ꓗꓪ ꓗꓪ ꓓꓴꓽ ꓡꓰ ꓟꓽ ꓓ ꓐꓯˍ ꓡꓳ꓿ ꓖꓳ ꓡꓱ ꓠꓬꓲ ꓟꓴꓽ ꓗꓪ ꓗꓴꓷꓼ ꓔꓯ ꓘꓳ ꓣꓴˍ ꓟ ꓕꓱ ꓟ ꓠꓬ ꓤ ꓠꓱ ꓤ ꓡꓰ ꓐꓰ ꓬꓰ ꓠꓹ ꓟ ꓣꓳ ꓔꓯ ꓕꓱ ꓡꓱ ꓟꓸ ꓖꓶ ꓔ꓿ ꓤ ꓠꓱ ꓤ ꓡꓰ ꓐꓰ ꓬꓰ ꓠꓹ ꓟ ꓕꓱ ꓟ ꓠꓬ ꓮꓸ ꓫꓵ ꓥ ꓐꓯ ꓠꓬ ꓔꓱꓹ ꓜꓳꓽˍ ꓟ ꓡꓰ ꓵˍ ꓟ ꓥ ꓙꓬ ꓣꓳˍ ꓟ ꓠꓲꓹ ꓟ ꓙꓳ꓿ ꓝꓮꓲ ꓟꓽ ꓞꓲ ꓦ ꓡꓱ ꓐꓳˍ ꓟ ꓠꓲꓹ ꓟ ꓙꓳ ꓢꓲ ꓣꓳ ꓕꓲ ꓙꓽ ꓠꓲꓹ ꓡꓱꓸꓼ ꓮꓽ ꓙꓵ ꓕꓲ ꓙꓽ ꓠꓲꓹ ꓡꓱꓸꓼ ꓕꓲ ꓠꓲꓹ ꓟ ꓡꓱꓸꓼ ꓝꓴꓲ ꓗꓪ ꓐꓰ ꓧꓹ ꓙꓰ ꓢꓲ ꓠꓬꓲ ꓢꓲ ꓒꓽ ꓬꓰ-ꓢꓴ ꓙꓲ-ꓢꓴ ꓠꓬ ꓥꓪ ꓢꓲ ꓒꓽ ꓥꓳ ꓐꓰ ꓟꓷꓽ ꓠꓷꓹ ꓗꓪ ꓐꓰ ꓣꓱꓽ ꓢꓲ ꓕꓱ ꓡꓱ ꓐꓯ꓿ ꓚꓵ ꓚꓵ ꓪꓴ-ꓢ ꓠꓬ ꓟꓴꓽ ꓗꓪ ꓔꓯ ꓢꓲ ꓗꓪ ꓪꓴ-ꓢ ꓠꓬ ꓟꓴꓽ ꓗꓪ ꓔꓯ ꓢꓲ ꓗꓪ ꓔꓬ ꓟ ꓥꓪ ꓐꓹ ꓐ ꓥ ꓡꓳ꓾ ꓐꓹ ꓐ ꓥ ꓡꓳ ꓐꓰ ꓠꓴ ꓥꓪ ꓮ ꓡꓲ ꓕꓲ ꓥ ꓟꓲ ꓙꓲ ꓠꓯꓹ ꓟ ꓥꓳ ꓕꓱ ꓡꓱ ꓐꓯ꓿ ꓝꓮꓲ ꓕꓲ ꓟ ꓟ-ꓕꓲ ꓕꓳ 18 ꓕꓱ 3 ꓝꓲꓸ ꓗꓪ ꓠꓬꓲ ꓕꓱ ꓡꓱ ꓐꓯ꓾ ꓠꓴ ꓪꓽ ꓔꓯ ꓐꓯ ꓖꓶˍ ꓠꓬꓲ ꓠꓴ ꓪꓽ ꓓꓴꓽ ꓙꓽ ꓒꓳꓹ ꓬꓲꓼ ꓡ ꓢꓲ ꓤ ꓠꓱ ꓤ ꓡꓰ ꓐꓰ ꓟꓽ ꓒꓬꓱꓼ ꓡ ꓠꓬ ꓮ ꓡꓲ ꓥ ꓟꓲ ꓟꓴꓽ ꓗꓪ ꓗꓴꓷꓼ ꓗꓪ ꓠꓴ ꓪꓽ ꓓꓴ ꓡꓰ ꓟꓽ ꓓ꓿ ꓔꓱ ꓗꓪ ꓠꓴ ꓪꓽ ꓓꓴꓽ ꓙꓽ ꓒꓳꓹ ꓬꓲꓼ ꓡ ꓢꓲ ꓤ ꓠꓱ ꓤ ꓡꓰ ꓐꓰ ꓟꓽ ꓒꓬꓱꓼ ꓡ ꓠꓬ ꓕꓱ ꓡꓱ ꓐꓯ꓿ ꓮ ꓡꓲ ꓠꓬꓲ ꓫꓬꓹ ꓧꓪ ꓤ ꓐꓴ ꓓꓴꓽ ꓙꓽ ꓠꓬꓲ ꓡ ꓞꓳ ꓕꓲ ꓜꓶꓻ ꓠꓬ ꓮ ꓡꓲ ꓗꓪ ꓐꓰ ꓪꓴꓸ ꓔꓴ ꓐꓹ ꓐ ꓟꓹ ꓟ ꓡꓰ ꓦꓵꓻ ꓡ ꓕꓯ ꓤ ꓖꓴ ꓡꓯꓸ ꓕꓱ ꓡꓱ ꓐꓯ ꓟꓽ ꓐꓯ ꓟꓽ ꓥ꓿ ꓮ ꓡꓲ ꓐꓯ ꓤ ꓠꓱ ꓤ ꓞꓳ ꓫꓵꓽ ꓤ ꓥꓳ꓿ ꓤ ꓠꓱ ꓤ ꓞꓳ ꓫꓵꓽ ꓤ ꓥ ꓟ ꓗꓪ ꓐꓰ ꓪꓴꓽ ꓡ ꓟꓽ ꓪꓴꓽ ꓡ ꓬꓲꓼ ꓤ ꓬꓲꓼ ꓤ ꓐꓴ ꓮ ꓤ ꓮ ꓤ ꓮ ꓤ ꓪꓴꓽ ꓡ ꓟꓲ ꓣꓳ ꓕꓲ ꓜꓴꓻ ꓟ ꓫꓱ ꓫꓱ ꓟꓳꓽ ꓡꓰ ꓟꓳꓽ ꓡꓳ ꓥ ꓟꓽ ꓥ꓿ ꓮ ꓡꓲ ꓠꓬꓲ ꓕꓲ ꓗꓪ ꓐꓯ ꓠꓲꓹ ꓫꓵˍ ꓟ ꓕꓲ ꓖꓳ ꓠꓬꓲꓸ ꓠꓬꓲ ꓖꓳ ꓟ ꓡꓰ ꓐꓰ ꓠꓬꓲꓸ ꓠꓬꓲ ꓣꓳ ꓓꓴꓽ ꓙꓽ ꓒꓳꓹ ꓬꓲꓼ ꓡ ꓟ ꓗꓪ ꓐꓰ ꓠꓴ ꓪ ꓓꓴꓽ ꓙꓽ ꓒꓳꓹ ꓬꓲꓼ ꓡ ꓕꓯ ꓢꓲꓽ ꓫꓬ ꓟ ꓦ ꓡꓲꓽ ꓐꓯ ꓡꓰ ꓐꓯ ꓟ ꓥ꓿ ꓦ ꓗꓪ ꓐꓰ ꓣꓳ ꓠꓬ ꓬꓲ ꓫꓵꓽ ꓑꓶꓸ ꓡꓰˍ ꓟ ꓤ ꓠꓱ ꓤ ꓡꓰ ꓐꓰ ꓒꓬꓱꓼ ꓡ ꓢꓲ ꓠꓬꓲ ꓥ ꓪꓴꓸ ꓔꓴˍ ꓟ ꓥ ꓐꓯ ꓠꓴ ꓕꓱ ꓡꓱ ꓐꓯˍ꓿ ꓝꓮꓲ ꓖꓳ ꓟ ꓡꓰ ꓟꓽ ꓞꓲ ꓔꓱ ꓗꓪ ꓪꓴ-ꓢ ꓟꓸ ꓟꓲ ꓢꓴ ꓚꓱꓹ ꓕꓲ ꓒꓳꓹ ꓗꓪ ꓐꓰ ꓓꓴꓽ ꓙꓽ ꓠꓬꓲꓸ ꓕꓯ ꓠꓬ ꓤ ꓠꓱ ꓤ ꓡꓰ ꓐꓰ ꓬꓰ ꓢꓲ ꓠꓬꓲ ꓙꓽ ꓣꓳˍ ꓟ ꓬꓲ ꓪꓴꓸ ꓛꓲ ꓕꓴ ꓬꓲꓼ ꓗꓷ ꓗꓸ ꓠꓯ ꓬꓰ-ꓢꓴ ꓡꓰ ꓐꓯˍ ꓟ ꓡꓰ ꓐꓰ ꓑꓶꓸ ꓡꓰ ꓑꓶꓸ ꓡꓰ ꓠ ꓗꓹ ꓟ ꓥ꓿ ꓥ ꓠꓬ ꓖꓳ ꓗꓪ ꓠꓬꓲꓽ ꓔꓱꓹ ꓖꓳ ꓡꓱ ꓐꓯ ꓓꓴ ꓙꓳˍ꓿ ꓪꓴ-ꓢ ꓟꓽ ꓠꓲꓹ ꓒꓴˍ ꓟ ꓮꓽ ꓙꓵ ꓡꓳ ꓗꓷ ꓢꓲ ꓒꓳꓹ ꓬꓲꓼ ꓡ ꓟ ꓪꓴ-ꓢ ꓔꓯ ꓡꓲꓼ ꓡ ꓟ ꓥ ꓢꓲ ꓙꓲ ꓫꓬꓹ ꓟ ꓟꓬꓱꓽ ꓔꓯ ꓬꓲ ꓙꓰˍ ꓟ ꓕꓱ ꓟ ꓔꓯ ꓥ ꓟꓲ ꓐꓯ ꓬꓰˍ ꓟ ꓕꓱ ꓗꓪ ꓕꓱ ꓡꓱ ꓡꓳꓸ ꓟꓳˍ ꓥ꓿ ꓝꓮꓲ ꓟꓽ ꓞꓲ ꓠꓬꓲꓸ ꓠꓬꓲ ꓣꓳ ꓓꓵꓽ ꓙꓽ ꓒꓳꓹ ꓬꓲꓼ ꓡ ꓢꓲ ꓮꓽ ꓢꓳꓸ ꓤ ꓠꓱ ꓠꓬ ꓟꓹ ꓟ ꓡꓰ ꓦꓵ ꓕꓯ ꓞꓳ ꓫꓵꓽ ꓤ ꓬꓲ ꓫꓵꓼ ꓒꓬꓱꓼ ꓡ ꓟ ꓡꓰ ꓐꓰ ꓠꓬꓲꓸ ꓠꓬꓲ ꓣꓳ ꓥ ꓟꓲ ꓦ ꓗꓪ ꓓꓵꓽ ꓙꓽ ꓒꓳꓹ ꓬꓲꓼ ꓡ ꓢꓲ ꓤ ꓠꓱ ꓤ ꓡꓰ ꓐꓰ ꓪꓴꓸ ꓔꓴˍ ꓟ ꓗꓪ ꓐꓰ ꓥꓳ ꓦ ꓗꓪ ꓪꓴꓽ ꓓꓰ ꓡꓰˍ ꓟ ꓥ꓿ ꓕꓲ ꓚ ꓡꓰ ꓕꓲ ꓚ ꓕꓲ ꓚ ꓡꓰ ꓕꓲ ꓚ ꓣꓳ ꓪꓴ-ꓢ ꓐꓯ ꓘꓶ ꓠ ꓠꓹ ꓟ ꓪꓴ-ꓢ ꓐꓯ ꓘꓶ ꓢꓪꓸ ꓟ ꓗꓪ ꓐꓰ ꓪꓴꓽ ꓡ ꓪꓴꓽ ꓡ ꓢꓲ ꓠꓬꓲ ꓪꓴꓸ ꓔꓴˍ ꓟ ꓡꓰ ꓐꓰ ꓤ ꓠꓱ ꓤ ꓡꓰ ꓐꓰ ꓪꓴꓸ ꓔꓴ ꓢꓲ ꓠꓬꓲ ꓙꓽ ꓣꓳˍ ꓟ ꓠꓲꓹ ꓟ ꓥ꓿ ꓬꓰ-ꓢꓴ ꓔꓯ ꓙꓲˍ ꓟ ꓬꓰ-ꓢꓴ ꓔꓯ ꓘꓳ ꓣꓴˍ ꓟ ꓥ꓾ ꓣꓳ ꓢꓲ ꓒꓽ ꓔꓯ ꓦ ꓡꓱ ꓐꓳˍ ꓟ ꓠꓲꓹ ꓟ ꓤ ꓠꓱ ꓠꓬ ꓮꓽ ꓐꓽ ꓟ ꓔꓯ ꓟꓽ ꓦ ꓡꓱ ꓐꓳˍ꓿ ꓮꓽ ꓐꓽ ꓟ ꓠꓯ ꓮꓽ ꓘꓶꓸ ꓦ ꓡꓱ ꓐꓳˍ ꓥ꓿ ꓠꓬꓲꓸ ꓠꓬꓲ ꓖꓳ ꓟ ꓡꓰ ꓐꓰ ꓠꓬꓲꓸ ꓠꓬꓲ ꓣꓳ ꓦ ꓗꓪ ꓥ ꓟꓲ ꓣꓳ ꓥꓳ ꓤ ꓠꓱ ꓤ ꓡꓰ ꓐꓰ ꓪꓴꓸ ꓔꓴ ꓗꓷ ꓗꓸ ꓠꓯ ꓠꓬ ꓦ ꓗꓪ ꓪꓴꓽ ꓓꓰ ꓡꓰꓳ꓿ ꓪꓴꓽ ꓓꓰ ꓡꓰˍ ꓟ ꓡꓰ ꓟꓽ ꓞꓲ ꓤ ꓠꓱ ꓤ ꓡꓰ ꓐꓰ ꓬꓰ-ꓢꓴ ꓠꓬ ꓮ ꓡꓲ ꓗꓪ ꓓꓵꓽ ꓙꓰˍ ꓐꓯ꓿ ꓮꓽ ꓢꓳ ꓬꓳ-ꓦ ꓡꓰ ꓟꓳꓻ ꓔ ꓟ ꓟꓴꓽ ꓗꓪ ꓫꓵꓽ ꓟꓲ ꓠꓯ ꓫꓵꓽ ꓗꓪ ꓓꓵꓽ ꓙꓰ ꓢꓴ ꓥ꓿ ꓬꓲꓼ ꓤ ꓬꓲꓼ ꓤ ꓐꓴ ꓮ ꓡꓲ ꓠꓬꓲ ꓣꓳ ꓕꓱ ꓡꓱ ꓧꓪꓸ ꓛꓲ ꓡꓯ ꓖꓳ ꓟ ꓠꓬꓲ ꓘꓶꓻ ꓕꓲ ꓘꓶꓽ ꓗꓪ ꓢ ꓘꓶꓻ ꓕꓲ ꓘꓶꓽ ꓗꓪ ꓬꓳ-ꓦ ꓕꓳ 3 ꓕꓱ 5 ꓝꓲꓸ ꓗꓪ ꓬꓲ ꓙꓬ ꓐꓰ ꓦ ꓡꓱ ꓫꓬꓹ ꓦꓵ ꓔ ꓢꓴ ꓓꓵꓽ ꓙꓰˍ ꓥꓳ ꓕꓱ ꓡꓱ ꓐꓯˍ꓿ ꓮ ꓡꓲ ꓠꓬꓲ ꓕꓲ ꓗꓪ ꓥ ꓟꓬꓽ ꓘꓶꓸ ꓬꓰ-ꓢꓴ ꓡꓰ ꓒꓳꓹ ꓖꓶ ꓢꓲ ꓥꓪ ꓔꓱꓹ ꓔꓱꓹ ꓠꓴ ꓔꓯ ꓐꓯ ꓖꓶˍ ꓠꓬꓲ ꓬꓲ ꓙꓬ ꓐꓰ ꓦ ꓡꓱ ꓦꓵ ꓔ ꓟ ꓟꓽ ꓥ ꓠꓬ ꓪꓴ-ꓢ ꓗꓪ ꓗꓪ ꓓꓴ ꓡꓰ ꓟꓽ ꓓ꓿ ꓝꓮꓲ ꓟꓽ ꓞꓲ ꓕꓲ ꓗꓪ ꓬꓳ-ꓦ ꓕꓳ 3 ꓕꓱ 3 ꓝꓲꓸ ꓗꓪ ꓠꓬ ꓕꓱ ꓡꓱ ꓐꓯ ꓫꓬꓹ ꓦꓵ ꓔ ꓢꓴ ꓟꓽ ꓥ ꓠꓬ ꓮ ꓟ ꓟꓲ ꓪꓴ-ꓢ ꓔꓯ ꓪꓴ-ꓢ ꓗꓴꓷꓼ ꓔꓯ ꓮ ꓡꓲ ꓐꓯ ꓟꓳꓸ ꓟꓽ ꓓ꓿ ꓖꓳ ꓟ ꓑꓳꓸ ꓠꓬꓲ ꓬꓰ-ꓢꓴ ꓡꓰ ꓔꓲ ꓗꓪ ꓠꓲ-ꓗꓳ-ꓓꓲ-ꓟꓴ ꓔꓯ ꓟꓸ ꓖꓶˍ ꓟ ꓘꓶꓸ ꓖꓶˍ ꓟ ꓐꓯ ꓘꓶꓽ ꓕꓱ ꓟ ꓠꓽ ꓬꓲꓼ ꓤ ꓠꓬꓲ ꓤ ꓐꓴ ꓮꓽ ꓘꓶꓸ ꓒꓵꓽˍ ꓟ ꓕꓲ ꓟ ꓥ꓿ ꓬꓰ-ꓢꓴ ꓡꓰ ꓐꓯˍ ꓟ ꓫꓬꓹ ꓦꓵ ꓠ ꓗꓹ ꓡꓳ ꓐꓯˍ ꓟ ꓕꓱ ꓟ ꓠꓬ ꓟꓽ ꓙꓳ ꓟꓽ ꓓ꓿ ꓠꓬꓲ ꓙꓲ-ꓢꓴ ꓢꓲ ꓤ ꓐꓴ ꓦ ꓡꓱ ꓢꓴ ꓘꓴꓽ ꓠꓯꓸ ꓘꓴꓽ ꓗꓪ ꓟꓽ ꓙꓳ ꓟꓽ ꓓ ꓟ ꓕꓲ ꓫꓵꓽ ꓥꓳ ꓐꓰ ꓫꓬꓹ ꓧꓪ ꓤ ꓐꓴ ꓣꓳ ꓠꓲꓹ ꓟ ꓗꓪ ꓖꓳ ꓡꓱ ꓓꓴꓽ ꓙ ꓛꓲ ꓝꓲ꓿ ꓮꓸ ꓫꓵ ꓑꓶꓸ ꓓꓴ ꓐꓯ ꓠꓬ ꓙꓲ-ꓢꓴ ꓢꓲ ꓤ ꓐꓴ ꓙꓲ ꓠꓲꓹ ꓬꓲ ꓚꓰ ꓥ ꓙꓲ ꓚꓱꓹ ꓕꓲ ꓟ ꓥ ꓢꓲ ꓫꓬꓹ ꓦꓵˍ ꓟ ꓥ ꓠꓬ ꓦ ꓕꓲ ꓒꓳꓹ ꓗꓪ ꓦꓵꓻ ꓡ ꓟ ꓔꓯ ꓢꓲ ꓒꓽ ꓬꓰ-ꓢꓴ ꓡꓰ ꓟꓸ ꓖꓶˍ ꓟ ꓥꓳ꓿ ꓬꓲꓻ ꓙꓬ ꓐꓰ ꓦ ꓡꓰ ꓦꓵꓻ ꓠ ꓗꓹ꓿ ꓦ ꓠꓬ ꓢꓲꓽ ꓫꓬ ꓟ ꓦ ꓥꓳ ꓫꓬꓹ ꓧꓪ ꓤ ꓐꓴ꓿ ꓬꓲꓻ ꓙꓬ ꓠꓬ ꓐꓯ ꓥꓳ ꓐꓯ ꓠꓬ ꓢꓲ ꓒꓽ ꓬꓰ-ꓢꓴ ꓙꓲ-ꓢꓴ ꓬꓲ ꓫꓵꓽ ꓥꓳ꓿ ꓢꓲ ꓒꓽ ꓬꓰ-ꓢꓴ ꓫꓵꓽ ꓗꓪ ꓐꓰ ꓫꓬꓹ ꓦꓵˍ ꓟ ꓥꓳ꓿ ꓦ ꓠꓬ ꓢꓲ ꓒꓽ ꓬꓰ-ꓢꓴ ꓡꓰ ꓐꓯ ꓖꓶˍ ꓟ ꓢꓲꓽ ꓫꓬ ꓟ ꓦ ꓗꓪ ꓐꓰ ꓫꓬꓹ ꓦꓵ ꓟꓶˍ ꓟ ꓥ꓿ ꓖꓳ ꓠꓬꓲ ꓢꓲ ꓬꓰ ꓕꓳ ꓗꓪ ꓮꓽ ꓟꓬꓹ ꓗꓪ ꓖꓳ ꓡꓱ ꓐꓯ ꓔ ꓟ ꓥ꓿ ꓥꓳ ꓠꓬꓲꓸ ꓠꓬꓲ ꓣꓳ ꓘꓳ-ꓪꓲ ꓠꓹ ꓟ ꓦꓬꓼ ꓠꓬꓲ ꓗꓪ ꓥ ꓟꓲ ꓮ ꓡꓲ ꓐꓯ ꓣꓳ ꓡꓯꓼ ꓒꓯꓹ ꓔꓯ ꓟꓽ ꓠꓽ ꓠꓽ ꓡꓰ ꓐꓯ ꓢꓲ ꓪꓽ ꓡꓰ ꓝꓲ ꓕꓱ ꓡꓱ ꓐꓯ꓿ ꓮ ꓠꓲ ꓔꓯ ꓔꓲ ꓒ ꓐꓴ ꓥ ꓟꓲ ꓔꓲ ꓓꓴ ꓬꓰ ꓕꓯ ꓠꓬ ꓟꓽ ꓬꓲ ꓧꓶꓸ ꓕꓯ ꓗꓪ ꓗꓳꓸ ꓓꓵ ꓛꓲ ꓒꓯꓹ ꓡꓯꓼ ꓒꓯꓹ ꓫꓬ ꓫꓬ ꓐꓲ ꓡꓲ ꓞꓲꓽ ꓢꓲ ꓠꓬꓲ ꓔꓲ ꓓꓴ ꓔꓲ ꓟ ꓥꓳ꓿ ꓮ ꓖꓳ ꓖꓳ ꓟ ꓑꓳꓸ ꓓꓴ ꓠꓬꓲ ꓠꓬꓲꓸ ꓠꓬꓲ ꓬꓲꓻ ꓙꓬ ꓕꓱ ꓟ ꓠꓬ ꓣꓳ ꓢꓲ ꓒꓽ ꓥ ꓡꓰ ꓥ ꓟꓲ ꓮꓽ ꓘꓶꓸ ꓣꓱꓽ ꓔ ꓟ ꓢꓯꓸ ꓕꓳ ꓗꓪ ꓣꓳ ꓕꓱ ꓡꓱ ꓡꓳꓸ ꓟꓳˍ ꓥ꓿ ꓮ ꓠꓬꓲ ꓬꓲꓻ ꓙꓬ ꓐꓰ ꓦ ꓡꓰ ꓫꓬꓹ ꓣꓱꓽ ꓔ ꓟ ꓟꓽ ꓥ ꓠꓬ ꓮ ꓡꓲ ꓥ ꓟꓲ ꓓꓵꓽ ꓙꓰ ꓟꓽ ꓓ ꓐꓰ꓿ ꓮ ꓠꓬꓲ ꓫꓬꓹ ꓦꓵˍ ꓟ ꓕꓱ ꓟ ꓮꓽ ꓘꓶꓸ ꓣꓳ ꓚꓬ ꓮꓽ ꓢꓳ ꓐꓯ ꓗꓴꓸ ꓙꓰˍ ꓟ ꓡꓰ ꓐꓰ ꓣꓳ ꓦ ꓡꓱ ꓢꓴ ꓐꓴ ꓬꓲ ꓙꓲ ꓚꓱꓹ ꓬꓲ ꓚꓰ ꓥꓳ꓿ ꓣꓳ ꓦ ꓡꓱˍ ꓟ ꓬꓲ ꓚꓰ ꓙꓲ ꓚꓱꓹ ꓬꓲ ꓚꓰ ꓕꓲ ꓟ ꓥ ꓢꓲ ꓠꓬꓲ ꓫꓬꓹ ꓦꓵˍ ꓟ ꓕꓱ ꓟ ꓠꓬ ꓮ ꓡꓲ ꓗꓪ ꓫꓬꓹ ꓦꓵˍ ꓦ ꓕꓲ ꓒꓳꓹ ꓗꓪ ꓫꓬꓹ ꓦꓵˍ ꓟ ꓥꓳ꓿ ꓕꓱ ꓟ ꓠꓯꓸ ꓓꓴꓽ ꓙꓽ ꓛꓲ ꓡ ꓓꓴ ꓕꓲ ꓟ ꓐꓯ ꓠꓲꓹ ꓫꓵˍ ꓠꓬꓲꓸ ꓠꓬꓲ ꓕꓲ ꓟꓲ ꓠꓯ ꓡꓱꓸꓼ ꓟ ꓧꓪ ꓒꓴ ꓧꓪ ꓠꓯ ꓥꓳ ꓧꓪ ꓫꓵꓸ ꓫꓵ ꓟꓽ ꓐꓯ ꓮꓽ ꓚꓵ ꓡꓱꓸꓼ ꓠꓬ ꓮꓽ ꓢꓳ ꓐꓯ ꓗꓴꓸ ꓙꓰˍ ꓟ ꓡꓰ ꓐꓰ ꓣꓳ ꓟꓹ ꓟ ꓠꓲ ꓦꓵꓻ ꓔ ꓟ ꓥ꓿ ꓖꓳ ꓟ ꓡꓰ ꓐꓰ ꓠꓬꓲꓸ ꓠꓬꓲ ꓣꓳ ꓠꓬꓲꓽ ꓧꓪꓹ ꓕꓲ ꓧꓪꓹ ꓫꓬꓹ ꓦꓵˍ ꓟ ꓕꓱ ꓟ ꓥ ꓟꓲ ꓦ ꓗꓪ ꓦꓵˍ ꓟ ꓥ ꓢꓲ ꓠꓬꓲ ꓥꓳ ꓡ ꓞꓳ ꓬꓲ ꓫꓵꓼ ꓕꓲ ꓧꓪꓹ ꓚꓬꓹ ꓟ ꓥ ꓟꓲ ꓕꓱ ꓡꓱ ꓐꓯ ꓓꓽ ꓟ ꓢꓯꓸ ꓕꓳ ꓗꓪ ꓐꓰ ꓕꓱ ꓡꓱ ꓡꓳꓸ ꓟꓳˍ ꓥ꓿ ꓖꓳ ꓟ ꓡꓰ ꓐꓰ ꓠꓬꓲꓸ ꓠꓬꓲ ꓣꓳ ꓦ ꓡꓱ ꓢꓴ ꓮ ꓡꓲ ꓕꓲ ꓣꓳ ꓥ ꓟꓲ ꓫꓬꓹ ꓦꓵˍ ꓟ ꓙꓳˍ ꓕꓯ ꓢꓲ ꓡꓰ ꓦ ꓗꓪ ꓬꓲ ꓫꓵꓼ ꓕꓲ ꓣꓳ ꓝꓮꓲ ꓕꓲ ꓧꓪꓹ ꓫꓬꓹ ꓚꓬꓹ ꓟ ꓥ ꓢꓲ ꓠꓬꓲ ꓠꓬꓲꓸ ꓠꓬꓲ ꓡ ꓞꓳ ꓬꓲ ꓫꓵꓼ ꓑꓶꓸ ꓡꓰ ꓢꓴ ꓥ ꓡꓳ꓿ ꓖꓳ ꓟ ꓑꓳꓸ ꓠꓲ ꓡ ꓞꓳ ꓫꓵꓽ ꓑꓶꓸ ꓡꓰ ꓢꓴ ꓦ ꓗꓪ ꓫꓬꓹ ꓦꓵ ꓟꓶ ꓡꓰ ꓢꓴ ꓠꓬ ꓢꓲ ꓒꓽ ꓬꓰ-ꓢꓴ ꓙꓲ-ꓢꓴ ꓕꓲ ꓡꓰ ꓟ ꓡ ꓞꓳ ꓥ ꓡꓳ꓿ ꓝꓮꓲ ꓟꓽ ꓞꓲ ꓠꓬꓲꓸ ꓠꓬꓲ ꓫꓬꓹ ꓦꓵ ꓔ ꓢꓴ ꓠꓬ ꓟꓴꓽ ꓗꓪ ꓫꓵꓽ ꓟꓲ ꓠꓯ ꓫꓵꓽ ꓗꓪ ꓓꓵꓽ ꓙꓰ ꓟꓶ ꓢꓴ ꓥ ꓐꓯ ꓠꓴ ꓢꓰꓹ ꓕꓳ ꓗꓪ ꓐꓰ ꓔꓯ ꓫꓬꓹ ꓫꓬꓹ ꓐꓰ ꓕꓱ ꓡꓱ ꓟꓸ ꓖꓶ ꓔ ꓥ꓿ ꓖꓳ ꓟ ꓑꓳꓸ ꓠꓬꓲ ꓠꓬꓲꓸ ꓠꓬꓲ ꓫꓬꓹ ꓧꓪ ꓤ ꓪꓴ ꓣꓳ ꓓꓵꓽ ꓙ ꓠꓬꓲ ꓔꓯ ꓪꓽ ꓘꓪ ꓡ ꓞꓳ ꓠꓬ ꓮ ꓡꓲ ꓐꓯ ꓗꓴꓸ ꓮ ꓗꓴ ꓓꓵ ꓔꓲꓹ ꓟꓽ ꓛꓵ ꓫꓬꓹ ꓦꓵ ꓟꓽ ꓛꓵ ꓠꓬꓲꓸ ꓠꓬꓲ ꓕꓱ ꓡꓱ ꓐꓯ ꓢꓴ ꓥ ꓟꓲ ꓙꓳ ꓬꓲꓼ ꓤ ꓬꓲ ꓤ꓿ ꓖꓳ ꓠꓬꓲ ꓢꓰꓹ ꓕꓳ ꓗꓪ ꓠꓬ ꓬꓲ ꓔꓯ ꓕꓱ ꓡꓱ ꓟꓽ ꓐꓯ ꓔ ꓢꓯꓼ ꓫꓬꓹ ꓐꓰ ꓕꓱ ꓡꓱ ꓟꓸ ꓖꓶ ꓔ꓿ ꓖꓳ ꓟ ꓑꓳꓸ ꓠꓬꓲ ꓢ ꓘꓶꓽ ꓕꓲ ꓘꓶꓽ ꓗꓪ ꓠꓬ ꓫꓬꓹ ꓦꓵ ꓟ ꓣꓳ ꓖꓳ ꓡꓱ ꓙꓳ ꓠꓽ ꓔ ꓟ ꓥꓳ꓿ ꓝꓮꓲ ꓡꓲ ꓘꓶꓽ ꓕꓲ ꓘꓶꓽ ꓗꓪ ꓟꓴ ꓖꓶ ꓓꓴ ꓕꓳ 3 ꓕꓱ 21 ꓝꓲꓸ ꓗꓪ ꓧꓪꓸ ꓡꓰ ꓢꓴ ꓠꓬ ꓓꓵꓽ ꓙꓰˍ ꓥꓳ ꓕꓱ ꓡꓱ ꓐꓯ꓿ ꓧꓪꓸ ꓡꓰ ꓢꓴ ꓠꓬ ꓟꓴꓽ ꓗꓪ ꓫꓵꓽ ꓟꓲ ꓠꓯ ꓫꓵꓽ ꓗꓪ ꓓꓵꓽ ꓙꓰˍ ꓥꓳ꓿ ꓮ ꓠꓬ ꓢꓴ ꓣꓳ ꓐꓯ ꓖꓳ ꓙꓰˍ ꓟ ꓗꓪ ꓝꓲ ꓓꓴ ꓣꓳ ꓦ ꓡꓰ ꓟꓳˍ ꓟ ꓟꓴꓽ ꓗꓪ ꓫꓵꓽ ꓟꓲ ꓠꓯ ꓫꓵꓽ ꓠꓬ ꓠꓬꓲꓸ ꓠꓬꓲ ꓣꓳ ꓐꓳ ꓐꓱ ꓶ ꓥꓳ ꓐꓯˍ ꓟ ꓠꓲꓹ ꓟ ꓗꓪ ꓖꓳ ꓗꓪ ꓡꓽ ꓢꓲ ꓠꓬꓲ ꓓꓵꓽ ꓙ ꓛꓲ ꓝꓲ꓿ ꓮ ꓠꓬꓲ ꓔꓯ ꓗꓪ ꓢꓲ ꓒꓽ ꓬꓰ ꓔꓯ ꓗꓪ ꓢꓲ ꓒꓽ ꓡꓰ ꓮ ꓡꓲ ꓐꓯ ꓥꓪ ꓠꓬ ꓧꓪꓸ ꓡꓰ ꓢꓲ ꓥꓪ ꓐꓹ ꓐ ꓙꓵꓽ ꓠꓲꓹ ꓕꓲ ꓗꓪ ꓬꓲ ꓐꓰ ꓕꓲ ꓪꓽ ꓠꓬꓲ ꓠꓹ ꓟ ꓡꓰ ꓐꓰ ꓧꓪꓸ ꓡꓰ ꓢꓴ ꓔꓯ ꓠꓽ ꓥꓪ ꓙꓵꓽ ꓠꓲꓹ ꓕꓲ ꓗꓪ ꓥꓪ ꓐꓰ ꓕꓲ ꓪꓽ ꓠꓬꓲ ꓠꓹ ꓠꓹ ꓟ ꓙꓲ ꓪꓽ ꓖꓶˍ ꓥꓳ꓿ ꓮ ꓠꓬꓲ ꓟꓴꓽ ꓗꓪ ꓫꓵꓽ ꓟꓲ ꓠꓯ ꓫꓵꓽ ꓗꓪ ꓛꓲ ꓕꓯ ꓬꓰ-ꓢꓴ ꓙꓲ-ꓢꓴ ꓙꓵꓽ ꓠꓲꓹ ꓕꓲ ꓙꓳˍ ꓥꓳ꓿ ꓮ ꓠꓬꓲ ꓧꓪꓸ ꓡꓰ ꓢꓴ ꓔꓯ ꓠꓬ ꓬꓲ ꓐꓰ ꓕꓲ ꓪꓽ ꓙꓵꓽ ꓠꓲꓹ ꓕꓲ ꓪꓽ ꓠꓬꓲ ꓠꓹ ꓥꓳ ꓕꓱ ꓡꓱ ꓐꓯ꓿ ꓮ ꓡꓲ ꓠꓬꓲ ꓖꓳ ꓟ ꓔꓯ ꓣꓳ ꓓꓴꓽ ꓙ ꓛꓲ ꓡ ꓓꓴ ꓟ-ꓕꓲ ꓕꓳ 19 ꓕꓱ 28 ꓝꓲꓸ ꓗꓪ꓾ ꓟ-ꓕꓲ ꓕꓳ 19 ꓕꓱ 28 ꓝꓲꓸ ꓗꓪ ꓬꓰ-ꓢꓴ ꓬꓲ ꓛꓳꓽ ꓒꓯꓹ ꓐꓴ ꓔꓯ ꓮ ꓡꓲ ꓐꓯ ꓖꓶˍ ꓥ ꓐꓯ ꓠꓬ ꓥꓪ ꓔꓯ ꓛꓳ ꓢꓴ ꓠꓴ ꓪꓽ ꓠꓬ ꓡ ꓞꓳ ꓮ ꓐꓲ ꓐꓱ ꓡꓱ ꓡꓱ ꓟ ꓙꓵꓽ ꓠꓲꓹ ꓕꓲ ꓗꓪ ꓠꓬꓲ ꓠꓹ ꓟ ꓦꓬꓼ ꓠꓬꓲ ꓗꓪ ꓠꓴ ꓪꓽ ꓟꓲ ꓙꓵꓽ ꓠꓲꓹ ꓕꓲ 12 ꓟ ꓗꓪ ꓠꓬꓲ ꓠꓹ ꓢꓲ ꓬꓲ-ꓢꓷ-ꓡꓰ 12 ꓪꓳꓼ ꓔꓯ ꓐꓯ ꓟꓴ ꓘꓶꓽˍ ꓥꓳ ꓐꓯˍ ꓡꓳ꓿ ꓬꓲꓼ ꓤ ꓬꓲ ꓤ ꓐꓴ ꓖꓳ ꓡꓱ ꓠꓬꓲ ꓢꓲ ꓒꓽ ꓬꓰ-ꓢꓴ ꓙꓲ-ꓢꓴ ꓟꓲ ꓠꓯ ꓔꓯ ꓮ ꓡꓲ ꓐꓰ ꓧꓪꓸ ꓡꓰ꓿ ꓢꓲ ꓒꓽ ꓬꓰ-ꓢꓴ ꓠꓬ ꓧꓪꓸ ꓡꓰ ꓢꓴ ꓮ ꓡꓲ ꓒꓬꓱꓼ ꓡ꓿ ꓢꓲ ꓒꓽ ꓬꓰ-ꓢꓴ ꓙꓲ-ꓢꓴ ꓠꓬ ꓠꓬꓲꓸ ꓠꓬꓲ ꓣꓳ ꓟꓲ ꓠꓯ ꓡ ꓞꓳ ꓐꓱ ꓶ ꓟꓲ ꓠꓯ ꓗꓪ ꓡ ꓗꓷ꓾ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓓꓴ ꓓꓴ ꓐꓯ ꓠꓬ ꓟꓽ ꓥ꓿ ꓖꓳ ꓡꓱ ꓥ ꓟꓲ ꓖꓳ ꓗꓪ ꓛꓲ ꓖꓴ ꓡꓰ ꓟꓽ ꓖꓴ ꓡꓰ꓿ ꓫꓵꓻ ꓢꓲ ꓟꓲ ꓠꓯ ꓗꓪ ꓔꓵꓸ ꓗꓷ ꓢ ꓦꓬꓼ ꓗꓸ ꓠꓯꓸ ꓮ ꓡꓲ ꓐꓯ ꓢꓯꓸ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓮ ꓡꓲ ꓐꓯ ꓥꓪ ꓠꓬ ꓟꓲ ꓠꓯ ꓔꓯ ꓮ ꓡꓲ ꓐꓯ ꓧꓪꓸ ꓡꓰꓳ꓿ ꓖꓳ ꓡꓱ ꓥ ꓟꓲ ꓬꓲ ꓧꓪꓸ ꓡꓰ ꓠꓹ ꓟ ꓕꓱ ꓟ ꓗꓪ ꓮ ꓡꓲ ꓫꓵꓽ ꓔꓳꓹ ꓜꓳꓽ ꓫꓸ ꓙꓵ ꓟꓶꓽ ꓙꓵ ꓓꓴ ꓟꓽ ꓥ꓿ ꓮ ꓟꓬꓹ ꓫꓵꓽ ꓔꓳꓹ ꓜꓳꓽˍ꓿ ꓖꓳ ꓡꓱ ꓥ ꓟꓲ ꓮꓽ ꓙꓵ ꓡꓱꓸꓼ ꓮ ꓡꓲ ꓗꓹ ꓢꓲ ꓒꓽ ꓬꓰ-ꓢꓴ ꓜꓲꓽ ꓧꓪ ꓡꓰꓳ꓾ ꓧꓪ ꓡꓰꓳ꓿ ꓖꓳ ꓡꓱ ꓠꓬꓲ ꓔꓱ ꓗꓪ ꓥꓪ ꓠꓬ ꓬꓲ ꓐꓰ ꓙꓵꓻ ꓠꓲꓹ ꓕꓲ ꓗꓪ ꓔꓬ ꓡꓳ ꓐꓯˍ ꓟ ꓠꓬ ꓐꓹ ꓐ ꓪꓴ-ꓢ ꓐꓰ ꓕꓲ ꓡꓬꓸ ꓔꓬ ꓟ ꓥꓳ꓿ ꓖꓳ ꓟ ꓑꓳꓸ ꓠꓬꓲ ꓝꓲ ꓓꓴ ꓐꓴ ꓔꓯ ꓥ ꓟꓲ ꓬꓲ ꓛꓳꓽ ꓒꓯꓹ ꓐꓴ ꓔꓯ ꓥ ꓠꓴ ꓪꓽ ꓠꓬ ꓥꓪ ꓠꓯꓸ ꓥꓪ ꓗꓸ ꓠꓯ ꓛꓳ ꓢꓴ ꓥ ꓟ ꓑꓶꓸ ꓓꓴ ꓠꓬꓲ ꓥꓪ ꓙꓵꓻ ꓠꓲꓹ ꓕꓲ ꓗꓪ ꓥ ꓠꓴ ꓪꓽ ꓔꓯ ꓟꓲ ꓖꓳ ꓗꓪ ꓔꓬ ꓝꓲ ꓢꓲ ꓠꓬꓲ ꓬꓲ-ꓢꓷ-ꓡꓰ ꓐꓴ 12 ꓪꓴꓽ ꓔꓯ ꓥ ꓟꓲ ꓐꓯ ꓟꓴ ꓘꓶꓽˍ ꓥꓳ ꓔꓯ ꓐꓰ꓿ ꓖꓳ ꓡꓱ ꓠꓬꓲ ꓝꓲ ꓓꓴ ꓐꓴ ꓥ ꓟꓲ ꓬꓲ ꓛꓳꓽ ꓒꓯꓹ ꓐꓴ ꓥ ꓟꓲ ꓬꓰ-ꓢꓴ ꓔꓯ ꓛꓳˍ ꓟ ꓘꓴꓽ ꓠꓯꓸꓼ ꓗꓪ ꓮ ꓟꓬꓹ ꓫꓵꓽ ꓖꓳ ꓡꓱ ꓔꓳꓹ ꓜꓳꓽˍ ꓟ ꓥ ꓬꓲꓼ ꓤ ꓠꓬꓲ ꓤ ꓐꓴ꓿ ꓢꓴ ꓡꓲꓽ ꓔꓲꓸ ꓡ ꓟ ꓟꓲ ꓔꓳꓹ ꓜꓳꓽ ꓥꓳ꓾ ꓕꓳ ꓦꓲ ꓗꓪ ꓐꓱˍ ꓟ ꓟꓲ ꓔꓳꓹ ꓜꓳꓽ ꓥꓳ꓿ ꓦꓰꓽ ꓟꓶˍ ꓟ ꓬꓲ ꓫꓵꓽ ꓬꓲ ꓙꓰ ꓫꓸ ꓙꓵˍ ꓟ ꓢꓲ ꓒꓽ ꓶꓼ ꓓꓳ ꓫꓱꓹ ꓓꓳ ꓟꓬꓱꓽ ꓬꓰˍ ꓟ ꓑꓶꓸ ꓓꓴ ꓠꓬꓲ ꓖꓳ ꓡꓱ ꓬꓰ-ꓢꓴ ꓗꓸ ꓠꓯ ꓛꓳˍ ꓟ ꓑꓶꓸ ꓓꓴ ꓮꓽ ꓘꓶꓸ ꓫꓸ ꓙꓵˍ ꓟ ꓔꓳꓹ ꓜꓳꓽˍ꓿ ꓣꓳ ꓧꓪꓸ ꓛꓲ ꓓꓴ ꓠꓬꓲꓸ ꓠꓬꓲ ꓣꓳ ꓥ ꓟꓲ ꓟꓲ ꓠꓯ ꓙ ꓖꓴ ꓟꓽ ꓫꓱꓽ ꓡꓳꓹ ꓬꓰ ꓢꓲ ꓬꓲꓼ ꓤ ꓠꓬꓲ ꓤ ꓐꓴ꓿ ꓣꓳ ꓕꓲ ꓜꓴ ꓟ ꓟ ꓧꓶ ꓧꓶ ꓫꓱꓽ ꓔꓬ ꓥ ꓥ꓿ ꓖꓳ ꓠꓬꓲ ꓣꓳ ꓟꓲ ꓠꓯ ꓙ ꓖꓴ ꓫꓱꓽ ꓔꓬ ꓟ ꓦꓬꓼ ꓠꓬꓲ ꓗꓪ ꓣꓳ ꓢꓯꓸ ꓔꓬ ꓟ ꓣꓱꓽ ꓛꓰ ꓦꓬꓼ ꓠꓬꓲ ꓕꓲ ꓕꓲ ꓕꓳ ꓤ ꓟ ꓗꓪ ꓣꓳ ꓔꓬ ꓟ ꓮꓽ ꓙꓵ ꓗꓪ ꓫꓬꓹ ꓧꓪ ꓤ ꓐꓴ꓿ ꓣꓳ ꓮꓽ ꓙꓵ ꓥ ꓟꓲ ꓣꓳ ꓢꓲ ꓒꓽ ꓗꓸ ꓠꓯ ꓛꓳ ꓔꓬ ꓢꓴ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓫꓸ ꓙꓰ ꓓꓴ ꓬꓲ ꓫꓵꓽ ꓬꓲ ꓙꓰ ꓜꓻ ꓠꓬꓲ ꓓꓴ ꓟꓽ ꓐꓯ ꓟꓽ ꓥ꓿ ꓢꓴ ꓝꓱꓺ ꓟ ꓬꓲ ꓫꓵꓽ ꓬꓲ ꓙꓰ ꓜꓲꓽ ꓟꓽ ꓘꓴ ꓗꓪ ꓛꓲ ꓕꓱ ꓡꓱ ꓫꓵꓽ ꓟꓽ ꓔꓳꓹ ꓜꓳꓽ ꓐꓯ ꓟꓽ ꓠ ꓬꓲꓼ ꓤ ꓠꓬꓲ ꓤ ꓐꓴ꓿ ꓕꓲ ꓣꓳ ꓔꓯ ꓕꓲ ꓫꓵꓽ ꓕꓲ ꓫꓵꓽ ꓔꓳꓹ ꓜꓳꓽˍ ꓥꓳ꓿ ꓖꓳ ꓡꓱ ꓥ ꓟꓲ ꓕꓱ ꓗꓪ ꓝꓲ ꓓꓴ ꓐꓴ ꓢꓲ ꓒꓽ ꓬꓰ-ꓢꓴ ꓐꓴ ꓜꓲꓽ ꓧꓪꓸ ꓡꓰˍ ꓟ ꓡꓰ ꓐꓰ ꓣꓳ ꓥ ꓟꓲ ꓕꓲ ꓠꓬꓲ ꓠꓬ ꓮ ꓡꓲ ꓥ ꓕꓲ ꓠꓬꓲ ꓠꓬ ꓧꓪꓸ ꓡꓰˍ ꓥꓳ ꓬꓲꓼ ꓤ ꓠꓬꓲ ꓤ ꓐꓴ꓿ ꓮ ꓟꓯ꓿ ꓕꓲ ꓠꓬꓲ ꓠꓬ ꓣꓳ ꓧꓪꓸ ꓡꓰˍ ꓥꓳ꓿ ꓖꓳ ꓡꓱ ꓥ ꓟꓲ ꓠꓬꓲꓸ ꓠꓬꓲ ꓣꓳ ꓕꓲ ꓟ ꓔꓵꓸ ꓫꓱꓽ ꓔꓬ ꓟ ꓟꓽ ꓥ꓿ ꓮꓽ ꓟ ꓐꓰ ꓣꓳ ꓫꓱꓽ ꓔꓬ ꓢꓲ ꓒꓽ ꓐꓰ ꓥꓪ ꓕꓲ ꓡꓬ ꓫꓱꓽ ꓔꓬ ꓥ꓿ ꓮ ꓡꓲ ꓠꓬꓲ ꓣꓳ ꓥ ꓟꓲ ꓓꓴꓽ ꓙꓽ ꓠꓬꓲ ꓓꓴ ꓮꓸ ꓫꓵ ꓔꓳꓹ ꓜꓳꓽ ꓡꓰ ꓥ ꓟꓲ ꓜꓲꓽ ꓧꓪꓸ ꓡꓰ ꓝꓲ ꓡꓯ ꓐꓰ ꓕꓱ ꓡꓰ ꓪꓴꓸ ꓡꓯꓽ ꓘꓳ ꓠꓲꓹ ꓫꓵˍ ꓥ꓿ ꓢꓲ ꓒꓽ ꓗꓸ ꓠꓯ ꓛꓳ ꓔꓬ ꓟ ꓗꓪ ꓥ ꓟꓲ ꓮꓽ ꓟ ꓥ ꓟꓲ ꓠꓲꓹ ꓟ ꓕꓽ ꓐꓬ ꓡꓰ ꓝꓲ꓿ ꓣꓳ ꓮꓽ ꓢꓳ ꓟꓴꓽ ꓪꓽ ꓖꓪ ꓟ ꓗꓪ ꓣꓳ ꓐꓹ ꓐ ꓠꓬ ꓡꓰ ꓗꓪ ꓔꓬ ꓐꓯ ꓟꓴꓽ ꓗꓪ ꓕꓯꓽ ꓢꓲ ꓗꓪ ꓔꓬ ꓥ꓿ ꓣꓳ ꓮꓽ ꓢꓳ ꓓꓳ ꓟꓴ ꓪꓽ ꓖꓪ ꓗꓪ ꓟꓽ ꓥ꓿ ꓮꓽ ꓘꓶꓸ ꓠꓲꓹ ꓘꓪ ꓫꓵ ꓮ ꓝꓮꓲ ꓝꓮꓲ ꓥꓪ ꓘꓶꓽ ꓕꓲ ꓘꓶꓽ ꓗꓪ ꓠꓬ 2 ꓒꓲ-ꓕꓲ ꓕꓳ 1 ꓕꓱ 10 ꓝꓲꓸ ꓐꓰ 11 ꓝꓲꓸ ꓗꓪ ꓠꓬ ꓕꓱ ꓡꓱ ꓐꓯ꓾ ꓘꓴ ꓔ ꓟ ꓐꓰ ꓢꓲ ꓔ ꓟ ꓚꓱꓹ ꓗꓪ ꓕꓶꓻ ꓡꓰ ꓢꓴ ꓓꓵꓽ ꓙꓰˍ ꓥꓳ꓿ 2 ꓒꓲ-ꓕꓲ-ꓕꓳ 1 ꓕꓱ 10 ꓝꓲꓸ ꓐꓰ 11 ꓝꓲꓸ ꓗꓪ ꓘꓴ ꓔ ꓟ ꓐꓰ ꓢꓲ ꓔ ꓟ ꓚꓱꓹ ꓗꓪ ꓕꓶꓻ ꓡꓰ ꓢꓴ ꓠꓬ ꓓꓵꓽ ꓙꓰˍ ꓥꓳ꓿ ꓬꓲꓼ ꓤ ꓠꓬꓲ ꓤ ꓐꓴ ꓠꓴ ꓪꓽ ꓔꓯ ꓘꓴˍ ꓟ ꓐꓰ ꓢꓲ ꓔ ꓟ ꓚꓱꓹ ꓗꓪ ꓕꓶꓻ ꓡꓰ ꓝꓲ ꓠꓹ ꓟ ꓪ ꓜꓲ ꓢꓯꓼ ꓕꓵꓼ꓿ ꓠꓴ ꓪꓽ ꓕꓱ ꓟꓬ ꓫꓵꓽ ꓬꓰ ꓕꓯ ꓠꓽ ꓮ ꓕꓯˍ ꓟꓲ ꓟꓽ ꓡꓱꓸ ꓙꓰ ꓙꓰ꓿ ꓣꓳ ꓢꓲ ꓒꓽˍ ꓐꓰ ꓚꓬꓴ ꓙ ꓢꓴ ꓬꓰ-ꓢꓴ ꓙꓲ-ꓢꓴ ꓕꓲ ꓞꓲꓼ ꓕꓲ ꓑ ꓟ ꓗꓴꓷꓼ ꓗꓪ ꓗꓽ ꓔ ꓓꓴ ꓟꓽ ꓙꓳ ꓙꓳ ꓠꓴ ꓪꓽ ꓔꓯ ꓓꓴꓽ ꓡꓰ ꓝꓲˍ ꓥꓳ꓿ ꓮ ꓟꓯ꓿ ꓮ ꓓꓲꓽ ꓠꓲꓹ ꓘꓪ ꓫꓵ ꓓꓴ ꓙꓳˍ ꓥ ꓫꓬꓹ ꓧꓪ ꓤ ꓐꓴ꓿ ꓠꓬꓲꓸ ꓠꓬꓲ ꓣꓳ ꓔꓯ ꓘꓴ ꓢꓴ ꓣꓳ ꓔꓯ ꓢꓲ ꓢꓴ ꓮꓽ ꓟ ꓥ꓿ ꓢꓲ ꓒꓽ ꓬꓰ-ꓢꓴ ꓙꓲ-ꓢꓴ ꓥꓳ꓿ ꓠꓬꓲꓸ ꓠꓬꓲ ꓣꓳ ꓔꓯ ꓘꓴ ꓔꓬ꓿ ꓠꓬꓲꓸ ꓠꓬꓲ ꓘꓴˍ ꓟ ꓢꓯꓼ ꓔꓯ ꓣꓳ ꓑ ꓙꓽ ꓢꓲ ꓠꓬꓲ ꓠꓬꓲꓸ ꓠꓬꓲ ꓬꓰ-ꓢꓴ ꓙꓲ-ꓢꓴ ꓔꓯ ꓣꓳ ꓘꓳ ꓣꓴ ꓟꓶ ꓡꓰꓳ꓿ ꓘꓴˍ ꓟ ꓚꓱꓹ ꓗꓪ ꓣꓳ ꓓꓴꓽ ꓡꓰ ꓟꓶ ꓡꓰꓳ꓿ ꓝꓮꓲ ꓟꓽ ꓞꓲ ꓠꓬꓲꓸ ꓠꓬꓲ ꓣꓳ ꓔꓯ ꓬꓲ-ꓩꓴ-ꓢꓴ ꓕꓳ ꓶ 1 ꓕꓱ 4 ꓝꓲꓸ ꓗꓪ ꓐꓯ ꓠꓬ ꓠꓵ ꓟ ꓔꓶꓸ ꓟꓲꓸ ꓟꓽ ꓔꓶꓸ ꓕꓽ ꓡꓰ ꓣꓳ ꓔꓯ ꓮ ꓡꓲ ꓐꓯˍ ꓢꓲꓽ ꓔ ꓥ꓿ ꓖꓳ ꓠꓬꓲꓸ ꓠꓬꓲ ꓪꓴ-ꓢ ꓡꓰ ꓪꓴ-ꓢ ꓬꓲ ꓤ ꓠꓱ ꓢꓲ ꓒꓽ ꓬꓰ-ꓢꓴ ꓙꓲ-ꓢꓴ ꓗꓪ ꓐꓰ ꓬꓲ ꓤ ꓠꓱ ꓒꓬꓱꓼ ꓡ ꓠꓹ ꓟ ꓬꓰ-ꓢꓴ ꓗꓪ ꓐꓰ ꓠꓬꓲꓸ ꓠꓬꓲ ꓣꓳ ꓔꓯ ꓘꓴ ꓡ ꓢꓲ ꓠꓬꓲ ꓣꓳ ꓔꓯ ꓧꓪ ꓡ ꓢꓲ ꓠꓬꓲ ꓐꓯ ꓡꓰ ꓐꓯ ꓟꓽ ꓥ꓿ ꓣꓳ ꓔꓯ ꓘꓴ ꓟꓶ ꓡꓰ ꓢꓲ ꓠꓬꓲꓸ ꓠꓬꓲ ꓣꓳ ꓠꓬ ꓘꓴˍ ꓔ ꓟ ꓐꓰ ꓢꓲ ꓔ ꓟ ꓚꓱꓹ ꓗꓪ ꓠꓬꓲꓸ ꓠꓬꓲ ꓣꓳ ꓠꓬ ꓫꓱꓽ ꓔꓬ ꓢꓴ ꓥ ꓐꓯˍ ꓟ ꓣꓳ ꓕꓽ ꓟꓲ ꓡꓰ ꓝꓲ ꓕꓱ ꓡꓱ ꓪꓴꓸ ꓡꓯꓽ ꓘꓳ ꓠꓲꓹ ꓫꓵˍ ꓥ꓿ ꓮ ꓠꓬꓲ ꓕꓲ ꓗꓪ ꓡꓰ ꓐꓯ ꓠꓴ ꓪꓽ ꓔꓯ ꓘꓴ ꓔ ꓟ ꓐꓰ ꓢꓲ ꓔ ꓟ ꓚꓱꓹ ꓗꓪ ꓮ ꓔꓲꓸ ꓡꓰ ꓟꓽ ꓐꓯˍ ꓟ ꓥ꓿ ꓠꓴ ꓪꓽ ꓢꓯꓼ ꓕꓳ ꓡꓯꓼ ꓫꓵ ꓣꓱ ꓠꓬꓲ ꓪ ꓜꓲ ꓢꓯꓼ ꓕꓴ ꓕꓱ ꓡꓱ ꓐꓯˍ ꓟ ꓫꓬꓹ ꓧꓪ ꓤ ꓐꓴ꓿ ꓠꓬꓲꓸ ꓠꓬꓲ ꓣꓳ ꓬꓰ-ꓢꓴ ꓔꓯ ꓙꓲ ꓟꓶ ꓣꓳ ꓘꓳ ꓣꓴ ꓟꓶ ꓡꓰꓳ ꓐꓯ ꓢꓲ ꓕꓲ ꓕꓲ ꓕꓳ ꓤ ꓗꓪ ꓦ ꓔꓬ ꓓꓴ ꓟꓽ ꓥ꓿ ꓬꓲꓼ ꓤ ꓠꓬꓲ ꓤ ꓐꓴ꓿ ꓪꓴ-ꓢ ꓣꓱꓽ ꓛꓰ ꓗꓪ ꓐꓰ ꓣꓳ ꓬꓰ ꓠ ꓔ ꓟ ꓥ꓿ ꓪꓴ-ꓢ ꓣꓱꓽ ꓛꓰ ꓗꓪ ꓐꓰ ꓣꓳ ꓔꓯ ꓘꓴ ꓔ ꓟ ꓢꓲ ꓔ ꓟ ꓟꓶ ꓡꓰ ꓢꓴ ꓥꓳ꓿ ꓖꓳ ꓡꓱ ꓥ ꓟꓲ ꓠꓬꓲꓸ ꓠꓬꓲ ꓪꓴ-ꓢ ꓣꓱꓽ ꓛꓰ ꓠꓯꓸꓼ ꓗꓪ ꓔꓬ ꓢꓴ ꓠꓬ ꓡꓯꓼ ꓫꓵ ꓡꓯꓼ ꓫꓵ ꓣꓱꓽ ꓬꓰˍ ꓟ ꓟꓬꓱꓽ ꓕꓱ ꓟ ꓥ ꓟꓲ ꓙꓳ ꓠꓹ ꓟ ꓢꓯꓸ ꓕꓳ ꓗꓪ ꓣꓳ ꓔꓯ ꓕꓱ ꓡꓱ ꓟꓸ ꓖꓶ ꓔ꓿ ꓕꓲ ꓕꓱ ꓤ ꓗꓪ ꓕꓱ ꓡꓱ ꓦ ꓔ ꓠꓽ ꓟꓽ ꓐꓯˍ ꓟ ꓥ ꓕꓱ ꓗꓪ ꓪ ꓜꓲ ꓢꓯꓼ ꓕꓴ ꓠꓴ ꓪꓽ ꓕꓱ ꓟꓬ ꓫꓵꓽ ꓬꓰˍ ꓥꓳ ꓐꓯ ꓠꓬ ꓡꓰ ꓐꓯˍ ꓟꓽ ꓡꓱꓸ ꓙꓰ ꓙꓰ ꓐꓯˍ ꓟ ꓟꓽ ꓥ꓿ ꓗꓽ ꓔ ꓓꓴ ꓟꓽ ꓙꓳ ꓙꓳ ꓟꓽ ꓓꓴꓽ ꓙꓰ ꓐꓰ ꓟꓽ ꓗꓷ ꓡꓰ ꓐꓯˍ ꓟ ꓢꓯꓼ ꓕꓳ ꓗꓪ ꓖꓳ ꓡꓱ ꓠꓬꓲ ꓕꓶꓻ ꓡꓰ ꓠꓹ ꓟ ꓠꓬ ꓪ ꓜꓲ ꓣꓳ ꓢꓯꓼ ꓕꓴ ꓠ ꓗꓹ ꓥ꓿ ꓮ ꓡꓲ ꓠꓬꓲ ꓕꓲ ꓗꓪ ꓣꓳ ꓢꓲ ꓒꓽ ꓐꓰ ꓚꓬꓴ ꓙ ꓢꓴ ꓬꓰ-ꓢꓴ ꓙꓲ-ꓢꓴ ꓕꓲ ꓞꓲꓼ ꓕꓲ ꓑ ꓟ ꓗꓴꓷꓼ ꓗꓪ ꓗꓽ ꓔ ꓓꓴ ꓟꓽ ꓙꓳ ꓙꓳ ꓠꓴ ꓪꓽ ꓔꓯ ꓮ ꓡꓲ ꓐꓯ ꓓꓴꓽ ꓡꓰ ꓝꓲˍ ꓥꓳ꓿ ꓮ ꓟꓬ ꓛꓲ ꓠꓲꓹ ꓗꓪ ꓫꓵ ꓓꓴ ꓙꓳˍ ꓬꓲꓼ ꓤ ꓠꓬꓲ ꓤ ꓐꓴ ꓫꓬꓹ ꓧꓪ ꓤ ꓐꓴ ꓓꓵꓽ ꓙ ꓠꓬꓲ ꓠꓬꓲꓸ ꓠꓬꓲ ꓣꓳ ꓘꓴ ꓔ ꓟ ꓚꓱꓹ ꓗꓪ ꓢꓲ ꓔ ꓟ ꓚꓱꓹ ꓗꓪ ꓫꓱꓽ ꓔꓬ ꓟ ꓕꓱ ꓟ ꓠꓬ ꓬꓲ ꓖꓳ ꓟꓽ ꓥ꓿ ꓮ ꓟ ꓶ ꓠꓲꓹ ꓟ ꓕꓽ ꓐꓬ ꓡꓰ ꓝꓲ ꓥ꓾ ꓦ ꓦ ꓟꓳ ꓟꓳ ꓕꓽ ꓗꓷ ꓡꓰ ꓝꓲ꓿ ꓦ ꓗꓪ ꓣꓳ ꓔꓯ ꓢꓲ ꓔ ꓟ ꓚꓱꓹ ꓗꓪ ꓣꓳ ꓔꓯ ꓘꓴ ꓔ ꓟ ꓚꓱꓹ ꓗꓪ ꓪ ꓜꓲ ꓪ ꓜꓲ ꓡꓰ ꓐꓯ ꓕꓶꓻ ꓡꓰ ꓝꓲ ꓡꓯ꓿ ꓖꓳ ꓟ ꓑꓳꓸ ꓓꓴ ꓠꓬꓲꓸ ꓠꓬꓲ ꓣꓳ ꓢꓲ ꓒꓽ ꓬꓰ-ꓢꓴ ꓙꓲ-ꓢꓴ ꓗꓪ ꓐꓰ ꓣꓳ ꓔꓯ ꓘꓴ ꓟꓶ ꓡꓰ ꓢꓲ ꓠꓬꓲ ꓣꓳ ꓔꓯ ꓢꓲ ꓟꓶ ꓡꓰ ꓢꓴ ꓒꓬꓱꓼ ꓡ ꓝꓲˍ ꓠꓬꓲ ꓣꓳ ꓐꓹ ꓐ ꓪꓴ-ꓢ ꓔꓯ ꓣꓳ ꓫꓸ ꓟꓳ ꓡꓯ꓿ ꓮ ꓡꓲ ꓠꓬꓲ ꓣꓳ ꓧꓪꓸ ꓛꓲ ꓓꓴ ꓠꓬ ꓫꓵꓽ ꓥ꓿ ꓘꓴ ꓔ ꓟ ꓐꓰ ꓢꓲ ꓔ ꓟ ꓚꓱꓹ ꓗꓪ ꓐꓰ ꓟꓽ ꓧꓹ ꓙꓰ ꓠꓹ ꓟ ꓥ꓾ ꓟꓽ ꓡꓱꓸ ꓙꓰ ꓠꓹ ꓟ ꓣꓳ ꓖꓳ ꓡꓱ ꓜ ꓟꓳ ꓓꓴ ꓬꓰ ꓡꓯ ꓐꓰ ꓕꓱ ꓡꓱ ꓠꓬꓲꓸ ꓖꓶ ꓡꓯꓽ ꓘꓳ ꓠꓲꓹ ꓫꓵˍ ꓡꓳ꓿ ꓝꓮꓲ ꓕꓲ ꓘꓶꓽ ꓛꓳ ꓘꓶꓽ ꓕꓲ ꓘꓶꓽ ꓗꓪ ꓮꓽ ꓙꓵ ꓠꓬ ꓫꓵꓽ ꓘꓶꓽ ꓐꓷ꓿ ꓛꓳ ꓘꓶꓽ ꓕꓲ ꓘꓶꓽ ꓗꓪ ꓠꓬ ꓟ-ꓕꓲ-ꓕꓳ 5 ꓕꓱ 8 ꓝꓲꓸ ꓗꓪ ꓣꓳ ꓮꓽ ꓙꓵ ꓢꓴ ꓕꓱ ꓟ ꓠꓲꓹ ꓟ ꓗꓪ ꓖꓳ ꓡꓱ ꓟꓯꓻ ꓔ ꓥꓳ꓿ ꓠꓲꓹ ꓟ ꓢꓲꓽ ꓫꓬ ꓢꓴ ꓠꓬ ꓓꓵꓽ ꓙꓰˍ ꓥ ꓕꓱ ꓡꓱ ꓐꓰ ꓫꓵ꓿ ꓖꓳ ꓗꓪ ꓠꓬ ꓡꓰ ꓐꓰ ꓦ ꓠꓲꓹ ꓟ ꓢꓲꓽ ꓫꓬ ꓢꓴ ꓠꓬ ꓶꓼ ꓙꓳ ꓫꓱꓹ ꓙꓳˍ ꓡꓳ꓿ ꓮ ꓡꓲ ꓐꓯ ꓠꓬ ꓬꓲ ꓪꓽ ꓠꓽ ꓮꓽ ꓟ ꓔꓯ ꓟꓳꓻˍ ꓐꓯˍ ꓪꓴ-ꓢ ꓔꓯ ꓟꓳꓻˍ ꓥꓳ꓿ ꓫꓬꓹ ꓧꓪ ꓤ ꓐꓴ ꓓꓵꓽ ꓙꓽ ꓠꓬꓲ ꓟꓴꓽ ꓗꓪ ꓫꓵꓽ ꓟꓲ ꓠꓯ ꓫꓵꓽ ꓗꓪ ꓠꓴ ꓟꓽ ꓓꓵꓽ ꓙꓰ ꓟꓽ ꓓꓳꓽ ꓪ ꓥꓳ ꓐꓯ ꓠꓬ ꓬꓰ-ꓢꓴ ꓔꓯ ꓟꓳꓻ ꓠ ꓔꓯ ꓟꓽ ꓟꓳꓻ ꓟꓳꓻ ꓟꓽ ꓓ꓿ ꓖꓳ ꓡꓱ ꓠꓬꓲ ꓠꓲꓹ ꓟ ꓢꓲꓽ ꓫꓬ ꓟ ꓕꓱ ꓟ ꓥ ꓟꓲ ꓮꓽ ꓘꓶꓸ ꓓꓰ ꓣꓴ ꓚꓲˍ ꓟ ꓥꓳ꓿ ꓬꓲꓼ ꓤ ꓠꓬꓲ ꓤ ꓐꓴ ꓠꓬꓲꓸ ꓠꓬꓲ ꓣꓳ ꓦ ꓡꓱ ꓢꓴ ꓐꓴ ꓬꓲ ꓤ ꓬꓲ ꓟꓬꓱ ꓐꓴ ꓮ ꓡꓲ ꓕꓲ ꓣꓳ ꓥ ꓟꓲ ꓝꓲꓸ ꓪꓽ ꓠꓬꓲˍ ꓟ ꓗꓪ ꓐꓰ ꓩꓴ ꓗꓷ ꓟꓶ ꓢꓴ ꓥ꓿ ꓬꓲꓼ ꓤ ꓠꓬꓲ ꓤ ꓐꓴ ꓝꓮꓲ ꓟꓽ ꓞꓲ ꓪꓴ-ꓢ ꓬꓲ ꓣꓱꓽ ꓛꓰ ꓗꓪ ꓐꓰ ꓣꓳ ꓔꓯ ꓩꓴ ꓗꓷ ꓟꓶ ꓢꓴ ꓥ ꓟ ꓑꓳꓸ ꓓꓴ ꓠꓬꓲ ꓠꓲꓹ ꓟ ꓢꓲꓽ ꓫꓬ ꓢꓴ ꓐꓯ ꓕꓯ ꓠꓬ ꓣꓱꓽ ꓛꓰ ꓗꓪ ꓐꓰ ꓣꓳ ꓔꓯ ꓩꓴ ꓗꓷ ꓟꓶ ꓢꓴ ꓥ ꓟ ꓑꓶꓸ ꓓꓴ ꓣꓳ ꓠꓲꓹ ꓟ ꓗꓪ ꓗꓷˍ ꓟ ꓕꓽ ꓙꓳ ꓝꓲ꓿ ꓠꓲꓹ ꓟ ꓢꓲꓽ ꓫꓬ ꓐꓯˍ ꓟ ꓝꓮꓲ ꓟꓽ ꓞꓲ ꓪꓴ-ꓢ ꓔꓯ ꓠꓲꓹ ꓒꓴ ꓡꓲ ꓝꓲ ꓠꓹ ꓟ ꓐꓰ ꓬꓲ ꓔꓯ ꓟꓲ ꓓꓳꓽ ꓖꓶ ꓠꓹ ꓟ ꓬꓲ ꓒꓬꓱꓽ ꓕꓯ ꓗꓪ ꓣꓳ ꓧꓳꓹ ꓡꓰ ꓠꓹ ꓟ ꓠꓬꓲꓸ ꓠꓬꓲ ꓣꓳ ꓢꓯꓼ ꓕꓴ ꓙꓲꓽ ꓙꓳˍ ꓡꓳ꓿ ꓬꓲꓼ ꓤ ꓠꓬꓲ ꓤ ꓐꓴ ꓧꓪꓸ ꓛꓲ ꓙꓲꓽ ꓙꓳˍ ꓥ꓿ ꓡ ꓞꓳ ꓐꓯ ꓢꓯꓼ ꓟꓬ ꓝꓸ ꓟꓶ ꓠꓬ ꓢꓯꓼ ꓕꓴ ꓟꓽ ꓛꓵ ꓕꓱ ꓡꓱ ꓐꓯˍ ꓟ ꓥ ꓟꓲ ꓮ ꓔꓲ ꓐꓯ ꓟꓽ ꓛꓵˍ ꓦꓲ ꓫꓬꓹ ꓧꓪ ꓤ ꓐꓴ꓿ ꓕꓱ ꓟ ꓣꓳ ꓮꓽ ꓘꓶꓸ ꓧꓪꓸ ꓛꓲ ꓓꓴ ꓙꓳˍ꓿ ꓠꓬꓲꓸ ꓠꓬꓲ ꓣꓳ ꓠꓲꓹ ꓟ ꓢꓲꓽ ꓫꓬ ꓢꓴ ꓪꓴ-ꓢ ꓔꓯ ꓟꓳꓻ ꓪ ꓐꓯ ꓕꓯ ꓣꓳ ꓠꓲꓹ ꓟ ꓔꓯ ꓥ ꓟꓲ ꓣꓳ ꓮ ꓡꓲ ꓪ ꓣꓳ ꓙꓲꓽ ꓪ ꓥ꓿ ꓮ ꓠꓬꓲ ꓠꓲꓹ ꓟ ꓢꓲꓽ ꓫꓬ ꓢꓴ ꓠꓬ ꓠꓲꓹ ꓟ ꓠꓬꓲꓽ ꓔꓱꓹ ꓟꓽ ꓙꓳ ꓢꓴ꓾ ꓮꓽ ꓢꓴ ꓐꓯˍ ꓟ ꓡꓰ ꓐꓰ ꓗꓶꓸˍ ꓟ ꓟꓽ ꓙꓳ ꓢꓴ꓾ ꓟꓽ ꓠꓲꓹ ꓖꓳꓼ ꓢꓴ꓾ ꓫꓬꓹ ꓧꓪ ꓤ ꓐꓴ ꓐꓯ ꓟꓴ ꓠꓬ ꓮꓽ ꓟꓬꓹ ꓐꓯ ꓓꓴ ꓙꓳˍ ꓟ ꓥ꓿ ꓮ ꓠꓬꓲ ꓝꓮꓲ ꓟꓽ ꓢꓲ ꓠꓲꓹ ꓟ ꓢꓲꓽ ꓫꓬ ꓢꓴ ꓕꓱ ꓟ ꓠꓬ ꓪꓴ-ꓢ ꓠꓲꓹ ꓟ ꓔꓯ ꓧꓪ ꓢꓴ ꓥ꓿ ꓬꓲꓼ ꓤ ꓠꓬꓲ ꓤ ꓐꓴ꓾ ꓪꓴ-ꓢ ꓠꓲꓹ ꓟ ꓔꓯ ꓧꓪ ꓢꓴ ꓠꓬ ꓪꓴ-ꓢ ꓢꓲꓽ ꓫꓬ ꓟ ꓡꓰ ꓐꓰ ꓬꓲ ꓥ ꓟꓲ ꓢꓲꓽ ꓫꓬ ꓡꓰˍ ꓥꓳ꓿ ꓥ ꓟꓽ ꓥ ꓬꓲꓼ ꓤ ꓠꓬꓲ ꓤ ꓐꓴ꓾ ꓓꓵꓽ ꓙ ꓠꓬꓲ ꓟ ꓓꓵꓽ ꓙ ꓠꓬꓲ꓿ ꓮ ꓡꓲ ꓠꓬꓲ ꓠꓲꓹ ꓟ ꓢꓲꓽ ꓫꓬ ꓢꓴ ꓠꓬ ꓮ ꓕꓯˍ ꓟꓲ ꓪꓴ-ꓢ ꓔꓯ ꓧꓪ꓿ ꓣꓳ ꓢꓲ ꓒꓽ ꓣꓳ ꓔꓯ ꓘꓴ ꓢꓴ ꓐꓯ ꓡꓯꓸ ꓐꓯˍ ꓟ ꓥ꓿ ꓣꓳ ꓢꓲ ꓒꓽ ꓠꓬ ꓢꓲꓽ ꓫꓬ ꓢꓴ ꓥ ꓟ ꓡꓰ ꓐꓰ ꓒꓲ-ꓕꓲ-ꓕꓳ ꓗꓪ ꓡꓰ ꓐꓯˍ ꓣꓳ ꓔꓯ ꓠꓴ ꓪꓽ ꓥ ꓟꓲ ꓢꓲꓽ ꓫꓬ ꓠ ꓗꓹ ꓡꓳ ꓐꓯˍ ꓬꓲꓼ ꓤ ꓠꓬꓲ ꓤ ꓐꓴ꓿ ꓮ ꓡꓲ ꓠꓬꓲ ꓠꓲꓹ ꓟ ꓢꓲꓽ ꓫꓬ ꓢꓴ ꓠꓬ ꓚꓵ ꓚꓵ ꓪꓴ-ꓢ ꓔꓯ ꓟꓳꓻ ꓪ ꓥꓳ꓿ ꓖꓳ ꓡꓱ ꓠꓬꓲ ꓟꓴꓽ ꓗꓪ ꓫꓵꓽ ꓟꓲ ꓠꓯ ꓫꓵꓽ ꓗꓪ ꓓꓵꓽ ꓙꓰ ꓟꓶ ꓢꓴ ꓠꓬ ꓚꓵ ꓚꓵ ꓪꓴ-ꓢ ꓒꓬꓱꓽ ꓔꓯ ꓟꓳꓻ ꓪ ꓥꓳ꓿ ꓠꓲꓹ ꓘꓪ ꓫꓵˍ ꓟ ꓐꓯ ꓖꓴ ꓟꓽ ꓓ ꓬꓲꓼ ꓤ ꓠꓬꓲ ꓤ ꓐꓴ꓿ ꓮ ꓡꓲ ꓠꓬꓲ ꓣꓳ ꓕꓲ ꓧꓪꓹ ꓕꓲ ꓧꓪꓹ ꓫꓬꓹ ꓧꓪ ꓤ ꓐꓴ ꓣꓳ ꓟꓲ ꓠꓯ ꓗꓪ ꓔꓬ ꓕꓯ ꓣꓳ ꓕꓲ ꓜꓴꓻ ꓟ ꓠꓲꓹ ꓢꓲꓽ ꓗꓴˍ꓾ ꓠꓲꓹ ꓟ ꓗꓷ ꓗꓴˍ꓾ ꓢꓲꓽ ꓔꓯ ꓟꓶ ꓛꓸ ꓟꓶ ꓛꓸ ꓖꓶ ꓐꓯ ꓗꓴˍ꓾ ꓢꓲꓽ ꓔꓯ ꓑꓱꓹ ꓖꓴ ꓑꓱꓹ ꓗꓴˍ ꓬꓲꓼ ꓤ ꓠꓬꓲ ꓤ ꓐꓴ꓿ ꓮ ꓪꓴꓸ ꓡꓰ ꓠꓬꓲ ꓡꓯꓼ ꓫꓵ ꓣꓳ ꓓꓵꓽ ꓙꓽ ꓛꓲ ꓡ ꓕꓯ ꓣꓳ ꓡꓯꓼ ꓫꓵ ꓡꓯꓼ ꓫꓵ ꓣꓳ ꓠꓲꓹ ꓟ ꓔꓯ ꓡꓰ ꓓ ꓡꓶꓻ ꓡꓯ꓾ ꓣꓳ ꓠꓲꓹ ꓟ ꓔꓯ ꓫꓬꓹ ꓦꓵ ꓡꓯ ꓥꓳ꓾ ꓣꓳ ꓠꓲꓹ ꓟ ꓔꓯ ꓡꓶꓸ ꓩꓴ ꓡꓯ꓿ ꓣꓳ ꓓꓵꓽ ꓙˍ ꓟ ꓣꓳ ꓫꓸ ꓕꓱˍ ꓟ ꓣꓳ ꓬꓲ ꓫꓱꓹ ꓚꓬꓼ ꓡꓰˍ ꓟ ꓕꓱ ꓟ ꓔꓯ ꓥ ꓟꓲ ꓣꓳ ꓡꓯꓼ ꓫꓵ ꓡꓳ ꓩꓴ ꓢꓲ ꓠꓬꓲ ꓢꓲ ꓒꓽ ꓢꓲꓽ ꓫꓬ ꓟ ꓠꓲꓹ ꓟ ꓔꓯ ꓧꓪ ꓢꓴ ꓚꓲ ꓛꓬ ꓠꓲꓹ ꓟ ꓔꓯ ꓙꓵꓽ ꓢꓴ ꓬꓰ ꓡꓯ꓿ ꓖꓳ ꓡꓱ ꓠꓬꓲ ꓠꓲꓹ ꓟ ꓢꓲꓽ ꓫꓬ ꓢꓴ ꓠꓬ ꓚꓵ ꓚꓵ ꓪꓴ-ꓢ ꓔꓯ ꓟꓳꓻ ꓪ ꓥꓳ꓿ ꓪꓴ-ꓢ ꓔꓯ ꓒꓬꓱꓽ ꓔꓳꓹ ꓟꓬꓱꓽ ꓔꓳꓹ ꓟꓳꓻ ꓪ ꓟ ꓦꓬꓼ ꓠꓬꓲ ꓗꓪ ꓠꓯ ꓫꓬꓼ ꓧꓪ ꓤ ꓐꓴ ꓣꓳ ꓕꓲ ꓜꓴꓻ ꓟ ꓗꓹ ꓛꓲˍ ꓟ ꓠꓬ ꓐꓯ ꓖꓴ ꓡꓰ ꓟꓽ ꓓꓳ꓿ ꓮ ꓕꓱ ꓟ ꓛꓳ ꓘꓶꓽ ꓕꓲ ꓘꓶꓽ ꓗꓪ ꓝꓮꓲ ꓫꓵꓻ ꓘꓶꓽ ꓕꓲ ꓘꓶꓽ ꓗꓪ ꓟꓳꓸ ꓖꓶ ꓕꓲ ꓕꓳ 21 ꓕꓱ 27 ꓝꓲꓸ ꓗꓪ ꓮ ꓣꓳ ꓤ ꓢꓯꓼ ꓟꓬ ꓕꓳ ꓶ ꓗꓪ ꓟꓲ ꓐꓳ ꓔ ꓢꓴ ꓡꓰ ꓓꓵꓽ ꓙꓰˍ ꓥꓳ꓿ ꓮ ꓠꓯ ꓫꓬꓹ ꓧꓪ ꓤ ꓐꓴ ꓢꓯꓸ ꓟꓬ ꓕꓳ ꓶ ꓥ ꓟꓲ ꓙꓳˍ ꓐꓷ ꓐꓯˍ ꓟ ꓣꓳ ꓧꓪꓸ ꓛꓲ ꓓꓴ ꓬꓰ ꓡꓯ꓿ ꓟꓽ ꓫꓬ ꓡꓳ ꓫꓬꓼ ꓐꓰ ꓠꓲꓹ ꓒꓳꓹ ꓡꓳ ꓫꓬꓼ ꓐꓰ ꓗꓶꓸ ꓢꓴ ꓠꓬ ꓮ ꓡꓲ ꓥ ꓟꓲ ꓖꓳ ꓗꓪ ꓟꓽ ꓓꓴꓽ ꓡꓰ ꓮ ꓣꓳ ꓤ ꓬꓲ ꓢꓯꓼ ꓟꓬ ꓕꓳ ꓶ ꓗꓪ ꓟꓬꓱ ꓐꓳ ꓔ ꓢꓴˍ ꓡꓰ ꓓꓵꓽ ꓙꓰˍ ꓥꓳ꓿ ꓮ ꓠꓯ ꓫꓬꓹ ꓧꓪ ꓤ ꓐꓴ ꓣꓳ ꓔꓯ ꓫꓬꓼ ꓫꓬꓼ ꓐꓰ ꓟꓸ ꓖꓶ ꓔ ꓟ ꓡꓯꓼ ꓡꓯꓸ ꓒꓴ ꓒꓴ ꓡꓯꓼ ꓡꓯꓼ ꓟꓸ ꓖꓶ ꓔ ꓮꓳ ꓡꓱ ꓠꓬꓲ ꓢꓯꓼ ꓟꓬ ꓕꓳ ꓶ ꓗꓪ ꓟꓬꓱ ꓐꓳ ꓔ ꓟ ꓔꓯ ꓓꓵꓽ ꓙꓽ ꓛꓲ ꓡ ꓓꓴ ꓕꓲ ꓠꓬꓲ ꓟ ꓐꓯˍ ꓠꓲ ꓢꓲ ꓬꓰ ꓕꓳ ꓗꓪ ꓙꓳ ꓫꓵꓽ ꓔꓯ ꓐꓯˍ ꓟ ꓥ ꓬꓲ ꓫꓵꓽ ꓟ ꓐꓯ꓿ ꓓꓳ ꓙꓰ ꓕꓳ ꓶ 32 ꓕꓱ 32 ꓝꓲꓸ ꓗꓪ ꓐꓰ 33 ꓝꓲꓸ ꓗꓪ ꓪꓴ-ꓢ ꓡꓰ ꓟꓳ-ꓫꓲ ꓔꓯ ꓐꓯ ꓖꓶˍ ꓟ ꓖꓳ ꓗꓪ ꓕꓱ ꓡꓱ ꓡꓳꓸ ꓟꓳˍ ꓥ꓿ ꓟꓳ-ꓫꓲ ꓡꓰ ꓮ ꓡꓲ ꓐꓯ ꓥ ꓪꓴ-ꓢ ꓔꓯ ꓟꓳꓸ ꓐꓯ ꓠꓬ ꓮ ꓟꓶ ꓠꓴ ꓬꓲ ꓪꓽ ꓔꓯ ꓝꓴꓲ ꓖ ꓖꓶ꓿ ꓪꓴ-ꓢ ꓬꓲ ꓑ ꓫꓬꓼ ꓐꓯ ꓔꓯ ꓐꓱ ꓫꓵꓽ ꓬꓲ-ꓢꓷ-ꓡꓰ ꓐꓴ ꓔꓯ ꓮ ꓟꓶ ꓠꓴ ꓬꓲ ꓪꓽ ꓔꓯ ꓝꓴꓲ ꓖ ꓖꓶ꓿ ꓠꓴ ꓬꓲ ꓪꓽ ꓔꓯ ꓮ ꓡꓲ ꓥ ꓟꓲ ꓝꓴꓲ ꓖ ꓖꓶ ꓟꓽ ꓐ ꓡ ꓠꓬ ꓠꓴ ꓑ ꓫꓬꓼ ꓐꓴ ꓕꓳ ꓶ ꓗꓪ ꓥꓪ ꓟꓬꓱ ꓐꓳ ꓔ ꓟ ꓔꓯ ꓫꓵꓻ ꓦ ꓗꓷ ꓐꓯ ꓖꓶˍ ꓡꓳ꓿ ꓮ ꓬꓲ ꓧꓪ ꓪꓴ-ꓢ ꓡꓰ ꓮ ꓡꓲ ꓐꓯ ꓚꓳ ꓐꓳ ꓖꓳ ꓕꓯ ꓪꓴ-ꓢ ꓡꓰ ꓟꓳ-ꓫꓲ ꓔꓯ ꓮꓽ ꓟ ꓥꓪ ꓔꓯ ꓛꓬ ꓗꓷ ꓠꓬ ꓖꓳ ꓟ ꓟꓬꓱꓺ ꓡꓰ ꓥꓪ ꓫꓵꓻ ꓦ ꓗꓷ ꓥꓳ꓿ ꓔꓯ ꓧꓪ ꓬꓲ ꓧꓪ ꓪꓴ-ꓢ ꓡꓰ ꓟꓳ-ꓫꓲ ꓔꓯ ꓐꓯ ꓖꓶˍ ꓡꓳ꓿ ꓮ ꓡꓲ ꓫꓬꓹ ꓧꓪ ꓤ ꓐꓴ ꓓꓵꓽ ꓙ ꓠꓬꓲ ꓟ ꓥ ꓢꓯꓼ ꓟꓬ ꓕꓳ ꓶ ꓙꓳˍ ꓟ ꓕꓱ ꓟ ꓗꓪ ꓐꓰ ꓕꓱ ꓡꓱ ꓡꓳꓸ ꓟꓳˍ ꓥ꓿ ꓪꓴ-ꓢ ꓔꓯ ꓛꓬ ꓡꓰ ꓢꓴ ꓟꓬꓱꓺ ꓡꓰ ꓫꓵꓻ ꓩꓴ ꓗꓷ ꓥ ꓕꓱ ꓐꓯˍ ꓟ ꓥ꓿ ꓟꓳ-ꓫꓲ ꓠꓴ ꓟꓽ ꓛꓬ ꓡꓰ ꓪꓴꓸ ꓠꓴ ꓟꓬꓱ ꓠꓬ ꓡꓱ ꓟꓽ ꓫꓵꓻ ꓗꓷ ꓕꓲ ꓐꓱ ꓫꓵ꓿ ꓮ ꓖꓳ ꓟ ꓕꓲ ꓟ ꓔꓯ ꓠꓬꓲ ꓟ ꓕꓲ ꓟ ꓓ-ꓠꓲ-ꓡꓲ ꓕꓳ 12 ꓕꓱ 1 ꓝꓲꓸ ꓗꓪ ꓬꓲ ꓧꓪꓽ ꓪꓴ-ꓢ ꓡꓰ ꓓ-ꓠꓲ-ꓡꓲ ꓔꓯ ꓐꓯ ꓖꓶˍ ꓟ ꓗꓪ ꓪꓴ-ꓢ ꓕꓳ ꓶ ꓗꓪ ꓟꓬꓱ ꓐꓳ ꓔ ꓟ ꓠꓴ ꓫꓵꓽ ꓠꓴ ꓪꓳꓼ ꓐꓴ ꓠꓽ ꓚꓬꓴ ꓟꓶˍ ꓥꓳ꓿ ꓮ ꓠꓯ ꓢꓯꓼ ꓟꓬ ꓕꓳ ꓶ ꓙꓳˍ ꓟ ꓬꓲꓼ ꓤ ꓠꓬꓲ ꓤ ꓐꓳ ꓕꓱ ꓗꓪ ꓕꓱ ꓡꓱ ꓡꓳꓸ ꓟꓳˍ ꓥ꓿ ꓬꓲ ꓧꓪꓽ ꓪꓴ-ꓢ ꓡꓰ ꓓ-ꓠꓲ-ꓡꓲ ꓔꓯ ꓝꓮꓲ ꓕꓲ ꓧꓪꓹ ꓐꓯˍ ꓠꓲ ꓪꓴ-ꓢ ꓕꓳ ꓶ ꓗꓪ ꓟꓬꓱ ꓐꓳ ꓔ ꓟ ꓠꓴ ꓫꓵꓽ ꓠꓴ ꓪꓳꓼ ꓐꓴ ꓠꓽ ꓚꓬꓴ ꓟꓶˍ ꓥꓳ꓿ ꓔꓯ ꓫꓬꓼ ꓫꓬꓼ ꓐꓰ ꓪꓴ-ꓢ ꓐꓯ ꓘꓶꓽ ꓗꓪ ꓣꓳ ꓔꓯ ꓕꓱ ꓡꓱ ꓟꓸ ꓖꓶ ꓔ꓿ ꓝꓮꓲ ꓢ ꓟ ꓕꓲ ꓟ ꓓꓵꓽ ꓙꓽ ꓛꓲ ꓡ ꓓꓴ ꓕꓱ ꓟ ꓠꓬ ꓣꓳ ꓧꓪꓽ ꓧꓪꓽ ꓕꓲ ꓒꓳꓹ ꓗꓪ ꓥꓳ꓿ ꓠꓬꓲꓸ ꓠꓬꓲ ꓣꓳ ꓔ ꓒꓶ ꓕꓯ ꓗꓪ ꓐꓯ ꓡꓰ ꓐꓯ ꓟꓽ ꓥ꓿ ꓠꓽ ꓥ ꓛꓬ ꓗꓪ ꓙꓲ ꓓꓴ ꓬꓯꓼ ꓔꓯ ꓫꓬꓼ ꓧꓪ ꓤ ꓐꓴ ꓣꓳ ꓮꓸ ꓫꓵ ꓫꓬꓹ ꓔ꓿ ꓑ ꓢꓲ ꓐꓳ ꓧꓶꓸ ꓔꓯ ꓫꓬꓹ ꓔ꓿ ꓠꓴ ꓟꓲ ꓐꓳ ꓟꓽ ꓐꓳ ꓐꓳˍ ꓡꓳ꓿ ꓮ ꓟꓬ ꓘꓳꓼ ꓮ ꓡꓲ ꓫꓵꓽ ꓥ ꓠꓻ ꓢꓲ ꓗꓳ ꓡꓰ ꓟ ꓥ ꓞꓳ ꓫꓵꓽ ꓟꓲ ꓡꓰ ꓐꓳ ꓫꓵꓽ ꓙꓳˍ ꓐꓷˍ ꓥꓳ ꓥ꓿ ꓮ ꓟꓬ ꓘꓳꓼ ꓗꓪ ꓦꓵ ꓔ ꓮꓽ ꓙꓵ ꓡꓱꓸ ꓐꓳˍ꓿ ꓮ ꓠꓬ ꓢꓳ ꓗꓪ ꓗꓪ ꓙꓰ ꓠꓹ ꓟ ꓣꓳ ꓟꓲ ꓕꓱ ꓟ ꓓꓳ ꓡ ꓕꓯ ꓢꓳ ꓗꓪ ꓗꓪ ꓙꓰ ꓪ ꓟ ꓙꓰ ꓪ꓾ ꓙꓰ ꓪ ꓡꓳ꓿ ꓬꓲꓼ ꓙ ꓬꓲ ꓙ ꓐꓳ ꓕꓱ ꓟ ꓔꓯ ꓥ ꓟꓲ ꓓꓴꓽ ꓙꓽ ꓛꓲ ꓓꓴꓽ ꓙꓽ ꓛꓲ ꓢꓲ ꓡꓯ ꓫꓬꓹ ꓧꓪ ꓤ ꓐꓳ ꓬꓲ ꓠꓬꓲꓸ ꓖꓶ ꓠꓲꓹ ꓫꓵˍ ꓡꓳ꓿ ꓘꓶꓸ ꓖꓶ ꓡꓯꓽ ꓘꓳ ꓠꓲꓹ ꓫꓵˍ ꓡꓳ꓿ ꓠꓴ ꓟꓲ ꓓꓳ ꓡ ꓕꓯ ꓢꓯꓸ ꓡꓰ ꓑꓸ ꓢꓲ ꓑꓳ ꓗꓪ ꓠꓴ ꓟꓲ ꓐꓳ ꓔ ꓢꓯꓼ ꓐꓳ ꓔ ꓕꓯ ꓠꓴ ꓟꓲ ꓧꓶꓸ ꓕꓯ ꓐꓳ ꓗꓷ ꓗꓸ ꓠꓯꓸ ꓢꓲ ꓠꓴ ꓟꓲ ꓞꓰꓻ ꓡ ꓥ ꓠꓬ ꓠꓴ ꓟꓲ ꓓꓳ ꓡ ꓕꓯ ꓠꓬ ꓮ ꓡꓲ ꓥ ꓟꓲ ꓢꓴ ꓗꓴꓷꓼ ꓗꓪ ꓙꓲ ꓪ ꓓꓻ ꓟ ꓥꓳ꓿ ꓬꓲꓼ ꓙ ꓬꓲ ꓙ ꓐꓳ ꓠꓬꓲꓸ ꓠꓬꓲ ꓖꓳ ꓟ ꓡꓰ ꓐꓰ ꓪꓴ-ꓢ ꓢꓯꓸ ꓟꓬ ꓕꓳ ꓶ ꓗꓪ ꓣꓳ ꓟꓲ ꓠꓴ ꓟꓲ ꓥꓪ ꓟꓲ ꓣꓳ ꓟꓲ ꓐꓳ ꓔ ꓢꓴ ꓠꓬ ꓮ ꓡꓲ ꓥ ꓟꓲ ꓠꓬꓲꓸ ꓠꓬꓲ ꓟꓴꓽ ꓗꓪ ꓫꓵꓽ ꓟꓲ ꓠꓯ ꓫꓵꓽ ꓖꓳ ꓟ ꓗꓪ ꓓꓵꓽ ꓙꓰ ꓪ ꓥꓳ꓿ ꓬꓲꓼ ꓙ ꓬꓲ ꓙ ꓐꓳ ꓖꓳ ꓠꓬ ꓣꓳ ꓮꓽ ꓘꓶꓸ ꓧꓪꓸ ꓛꓲ ꓮ ꓟꓶ ꓣꓳ ꓢꓯꓸ ꓔꓬ ꓟ ꓦꓬꓼ ꓠꓬꓲ ꓗꓪ ꓧꓪꓸ ꓛꓲ ꓪ ꓟ ꓬꓲꓼ ꓙ ꓬꓲ ꓙ ꓐꓳ ꓫꓵꓻ ꓘꓪ ꓡꓰ ꓥꓳ ꓐꓯ ꓠꓬ ꓣꓳ ꓟꓽ ꓢꓷꓸ ꓟꓽ ꓥ꓿ ꓧꓪꓸ ꓛꓲ ꓠꓹ ꓟ ꓖꓳ ꓕꓯ ꓐꓯˍ ꓟꓲ ꓐꓯ ꓟꓽ ꓐ ꓡꓳ꓿ ꓬꓲꓼ ꓙ ꓬꓲ ꓙ ꓐꓳ ꓮ ꓟꓶ ꓢꓯꓸ ꓔꓬ ꓟ ꓦꓬꓼ ꓠꓬꓲ ꓗꓪ ꓣꓳ ꓧꓪꓸ ꓛꓲ ꓡꓯ ꓟꓽ ꓙꓲˍ ꓟ ꓔꓴ ꓗꓪ ꓢꓴ ꓐꓯ ꓥꓶˍ ꓟ ꓮ ꓡꓲ ꓐꓯ ꓟꓽ ꓫꓬ ꓡꓳ ꓫꓬ ꓐꓰ ꓠꓲꓹ ꓒꓳꓹ ꓡꓳ ꓫꓵꓽ ꓗꓶꓸ ꓢꓴ ꓥꓶˍ ꓟ ꓕꓱ ꓡꓱ ꓫꓵꓽ ꓠꓬ ꓟꓽ ꓓꓵꓽ ꓙꓰ ꓐꓯˍ ꓟ ꓫꓬꓹ ꓧꓪ ꓤ ꓐꓳ꓿ ꓠꓬꓲꓸ ꓠꓬꓲ ꓣꓳ ꓔꓯ ꓮ ꓕꓯ ꓟꓶ ꓕꓯ ꓣꓳ ꓑ ꓙꓽˍ ꓟ ꓥꓳ ꓫꓬꓹ ꓧꓪ ꓤ ꓐꓳ꓿ ꓣꓳ ꓔꓯ ꓮ ꓕꓯ ꓟꓲ ꓘꓶꓸ ꓖꓶ ꓔ ꓮꓲ ꓠꓬꓲꓸ ꓖꓶ ꓮꓲ ꓠꓬꓲꓸ ꓖꓶ ꓖꓶ ꓔ ꓬꓲꓼ ꓙ ꓬꓲ ꓤ ꓐꓳ꓿ ꓠꓴ ꓪꓽ ꓠꓲꓹ ꓥ ꓟꓲ ꓑ ꓫꓬꓼ ꓐꓴ ꓔꓯ ꓮ ꓡꓲ ꓐꓯˍ ꓬꓲꓻ ꓙꓬ ꓟꓶ ꓡ ꓓꓴ ꓬꓰ ꓪ ꓫꓬꓹ ꓧꓪ ꓤ ꓐꓳ꓿ 120 ꓘꓳꓼ ꓛꓲ ꓮ ꓡꓲ ꓐꓯˍ ꓦꓴ ꓠꓬꓹ ꓖꓶˍ ꓡ ꓞꓳ ꓕꓱ ꓧꓪꓸ ꓛꓲ ꓬꓲꓼ ꓕꓯ ꓬꓲ ꓤ ꓐꓴ ꓟꓽ ꓧꓪꓸ ꓛꓲ꓿ ꓠꓬꓲꓸ ꓠꓬꓲ ꓪꓴ-ꓢ ꓟꓲꓽ ꓬꓰ ꓢꓴ ꓐꓴ ꓡꓰ ꓢꓯꓼ ꓟꓬ ꓕꓳ ꓗꓪ ꓠꓴ ꓟꓲ ꓥꓪ ꓟꓲ ꓐꓳ ꓟꓶ ꓠꓹ ꓟ ꓠꓲꓹ ꓟ ꓢꓲꓽ ꓫꓬ ꓠꓹ ꓟ ꓮ ꓕꓯˍ ꓟꓲ ꓪꓴ-ꓢ ꓐꓯ ꓘꓶꓽ ꓗꓪ ꓐꓰ ꓠꓬꓲꓸ ꓠꓬꓲ ꓣꓳ ꓔꓯ ꓲ ꓠꓬꓲꓸ ꓖꓶ ꓔꓬ ꓥ꓿ ꓬꓲꓼ ꓙ ꓬꓲ ꓤ ꓐꓴ ꓡꓳꓹ ꓔꓴ ꓧꓪꓸ ꓛꓲ ꓖꓶ ꓔꓬ ꓥ꓿ ꓕꓱ ꓡꓱ ꓪꓴ-ꓢ ꓐꓯ ꓘꓶꓽ ꓟꓸ ꓖꓶˍ ꓟ ꓲ ꓠꓬꓲꓸ ꓖꓶˍ ꓟ ꓮꓽ ꓚꓵ ꓠꓬ ꓖꓳ ꓝꓲ ꓓꓴ ꓬꓳ-ꓦ ꓡꓰ ꓟꓳꓻˍ ꓟ ꓟꓴꓽ ꓗꓪ ꓫꓵꓽ ꓟꓲ ꓠꓯ ꓫꓵꓽ ꓗꓪ ꓓꓵꓽ ꓙꓰ ꓟꓶ ꓠꓹ ꓟ ꓖꓳ ꓗꓪ ꓔꓬ ꓪ ꓠꓹ ꓟ ꓥ ꓡꓳ꓿ ꓬꓲꓼ ꓙ ꓬꓲ ꓤ ꓐꓴ ꓖꓳ ꓡꓱ ꓠꓬꓲ ꓠꓬꓲꓸ ꓠꓬꓲ ꓣꓳ ꓟꓲ ꓠꓯ ꓗꓪ ꓢꓯꓸ ꓔꓬ ꓕꓯ ꓪꓴ-ꓢ ꓢꓯꓸ ꓟꓬ ꓕꓳ ꓶ ꓗꓪ ꓟꓲ ꓐꓳ ꓟꓶ ꓠꓹ ꓟ ꓮ ꓡꓲ ꓕꓱ ꓥ ꓟꓲ ꓓꓵꓽ ꓙ ꓛꓲ ꓝꓲ ꓡꓯ ꓧꓪꓸ ꓛꓲ ꓛꓲ ꓝꓲ ꓡꓯ ꓐꓰ ꓕꓱ ꓡꓱ ꓪꓴꓸ ꓡꓯꓽ ꓘꓳ ꓬꓲꓼ ꓠꓬꓲꓸ ꓖꓶ ꓡꓯꓽ ꓘꓳ ꓠꓲꓹ ꓫꓵˍ ꓥ꓿ ꓖꓳ ꓟ ꓑꓳꓸ ꓓꓴ ꓠꓬꓲꓸ ꓠꓬꓲ ꓟꓶꓼ ꓘꓶꓽ ꓗꓪ ꓣꓳ ꓓꓵꓽ ꓙꓽ ꓗꓷ ꓟ ꓟꓴꓽ ꓗꓪ ꓫꓵꓼ ꓟꓲ ꓠꓯ ꓫꓵꓼ ꓕꓲ ꓟꓳꓼ ꓥꓳ꓿ ꓮ ꓠꓬꓲ ꓐꓹ ꓐ ꓠꓲꓹ ꓡꓶꓽ ꓛꓳ ꓢꓴ ꓠꓬ ꓟꓴꓽ ꓗꓪ ꓫꓵꓼ ꓟꓲ ꓠꓯ ꓫꓵꓼ ꓖꓳ ꓟ ꓗꓪ ꓓꓵꓽ ꓙꓽˍ ꓥꓳ ꓐꓯ ꓓꓴ ꓟ ꓝꓮꓲ ꓟꓽ ꓞꓲ ꓤ ꓠꓱ ꓤ ꓡꓰ ꓐꓰ ꓠꓬꓲꓸ ꓠꓬꓲ ꓣꓳ ꓦ ꓗꓪ ꓤ ꓠꓱ ꓤ ꓡꓰ ꓐꓰ ꓬꓰ ꓢꓴ ꓠꓬ ꓓꓵꓽ ꓙꓽˍ ꓥꓳ ꓐꓰ ꓣꓳ ꓠꓬꓲ ꓘꓶꓽ ꓕꓲ ꓘꓶꓽ ꓗꓪ ꓖꓳ ꓡꓱ ꓢꓳ ꓗꓷ ꓟ ꓥꓳ꓿ ꓝꓮꓲ ꓠꓬ ꓬꓲꓻ ꓙꓬ ꓐꓰ ꓦ ꓡꓰ ꓫꓬꓹ ꓣꓱꓽ ꓔ ꓢꓴ ꓠꓬ ꓓꓵꓽ ꓙꓽˍ ꓥꓳ꓿ ꓝꓮꓲ ꓟꓽ ꓞꓲ ꓧꓪꓸ ꓡꓰ ꓢꓴ ꓠꓬ ꓓꓵꓽ ꓙꓽˍ ꓥꓳ꓿ ꓝꓮꓲ ꓕꓲ ꓘꓶꓽ ꓘꓴꓽ ꓔ ꓟ ꓐꓰ ꓢꓲ ꓔ ꓟ ꓚꓱꓹ ꓗꓪ ꓕꓶꓻ ꓡꓰ ꓢꓴ ꓠꓬ ꓓꓵꓽ ꓙꓰ ꓪ ꓥꓳ꓿ ꓬꓲꓼ ꓤ ꓠꓬꓲ ꓤ ꓐꓴ ꓝꓮꓲ ꓟꓽ ꓞꓲ ꓠꓲꓹ ꓟ ꓢꓲꓽ ꓫꓬ ꓢꓴ ꓠꓬ ꓓꓵꓽ ꓙꓽˍ ꓥꓳ꓿ ꓝꓮꓲ ꓟꓽ ꓞꓲ ꓬꓲ ꓟꓶꓽ ꓗꓪ ꓮ ꓣꓳ ꓤ ꓔꓲ ꓞꓲ ꓔꓲ ꓑ ꓟ ꓢꓯꓸ ꓟꓬ ꓕꓳ ꓗꓪ ꓟꓲ ꓐꓳ ꓔ ꓢꓴ ꓠꓬ ꓟꓴꓽ ꓗꓪ ꓫꓵꓼ ꓟꓲ ꓠꓯ ꓫꓵꓼ ꓗꓪ ꓓꓵꓽ ꓙꓰ ꓪ ꓥꓳ ꓐꓯˍ ꓟ ꓪꓴ-ꓢ ꓐꓯ ꓘꓶꓽ ꓗꓪ ꓐꓰ ꓣꓳ ꓮꓲ ꓠꓬꓲꓸ ꓖꓶ ꓢꓯꓼ ꓖꓶ ꓡꓯꓽ ꓘꓳˍ ꓟ ꓠꓬ ꓕꓱ ꓟꓬ ꓛꓲ ꓥ ꓪ꓿ ꓑ ꓙꓽ ꓢꓴ ꓮꓽ ꓙꓵ ꓟ ꓕꓯꓽ ꓢꓲ ꓗꓪ ꓪꓴ-ꓢ ꓡꓯꓽ ꓘꓶꓸ ꓙꓲˍ ꓟ ꓶꓼ ꓥꓳꓽ ꓓꓽ ꓟ ꓐꓬꓱꓽ ꓖꓶ ꓡ ꓝꓲ꓿ ꓟꓸ ꓟꓲ ꓐꓱ ꓶ ꓪꓽ ꓘꓴˍ ꓠꓲꓹ ꓣꓳ ꓢꓲ ꓒꓽ ꓔꓯ ꓓꓵꓽ ꓙꓽ ꓡꓯ꓿ ꓐꓯ ꓘꓶꓽ ꓢꓲ ꓒꓽ ꓥꓪ ꓠꓴꓽ ꓐꓹ ꓐ ꓪꓴ-ꓢ ꓠꓴ ꓔꓯ ꓮꓽ ꓘꓶꓸ ꓐꓰ ꓫꓸ ꓟꓳ ꓐꓳ ꓟꓴˍ ꓡꓳ꓿ ꓠꓴ ꓐꓯ ꓘꓶꓽ ꓗꓪ ꓠꓬꓲꓸ ꓠꓬꓲ ꓥꓪ ꓠꓴꓽ ꓢꓳ ꓟꓶˍ ꓕꓯ ꓚꓵ ꓚꓵ ꓟꓴꓽ ꓗꓪ ꓫꓵꓼ ꓟꓲ ꓠꓯ ꓫꓵꓼ ꓝꓲ ꓓꓴ ꓣꓳ ꓦ ꓡꓰ ꓟꓳˍ ꓟ ꓕꓱ ꓟ ꓠꓬ ꓠꓬꓲꓸ ꓠꓬꓲ ꓕꓲ ꓟꓲ ꓠꓯ ꓡꓱꓸꓼ ꓗꓪ ꓟ ꓠꓴ ꓤ ꓠꓴ ꓠꓱ ꓐꓴ ꓐꓱ ꓶ ꓥ ꓢꓲ ꓠꓬꓲ ꓟꓬꓽ ꓠꓬꓲ ꓠꓬ ꓢꓲ ꓒꓽ ꓔꓯ ꓙꓲ-ꓢꓴ ꓦ ꓡꓱ ꓢꓴ ꓐꓴ ꓐꓱ ꓶ ꓥ ꓟ ꓢꓯꓸ ꓕꓳ ꓗꓪ ꓐꓰ ꓥꓪ ꓠꓴ ꓕꓱ ꓡꓰ ꓠꓬꓲꓸ ꓖꓶ ꓟꓸ ꓖꓶ ꓡ ꓕꓯ ꓠꓬꓲꓸ ꓠꓬꓲ ꓥꓪ ꓠꓴꓽ ꓑ ꓙꓽ ꓪ ꓡꓰꓳ꓿ ꓐꓹ ꓐ ꓪꓴ-ꓢꓺꓳ꓾ ꓖꓳ ꓠꓬꓲ ꓠꓬꓲꓸ ꓠꓬꓲ ꓥꓪ ꓠꓴꓽ ꓟꓲ ꓠꓯ ꓗꓪ ꓢꓯꓸ ꓔꓬ ꓕꓯ ꓮ ꓡꓲ ꓕꓲ ꓣꓳ ꓥ ꓟꓲ ꓟꓴꓽ ꓗꓪ ꓫꓵꓼ ꓟꓲ ꓠꓯ ꓫꓵꓼ ꓖꓳ ꓟ ꓗꓪ ꓓꓵꓽ ꓙꓰ ꓟꓶ ꓠꓹ ꓟ ꓟꓲ ꓠꓯ ꓗꓪ ꓔꓬ ꓕꓯ ꓠꓲꓹ ꓟ ꓢꓲꓽ ꓫꓬ ꓗꓴ ꓝꓲ꓿ ꓔꓲ ꓞꓲ ꓔꓲ ꓑ ꓟ ꓢꓯꓸ ꓟꓬ ꓕꓳ ꓗꓪ ꓟꓲ ꓐꓳ ꓟꓶ ꓔ ꓢꓴ ꓒꓬꓱꓼ ꓡ ꓠꓹ ꓟ ꓠꓬꓲꓸ ꓠꓬꓲ ꓥꓪ ꓠꓴꓽ ꓮ ꓡꓲ ꓕꓲ ꓣꓳ ꓥ ꓟꓲ ꓧꓪꓸ ꓛꓲ ꓐ ꓡ ꓝꓲ꓿ ꓐꓹ ꓐ ꓪꓴ-ꓢꓺꓳ꓾ ꓠꓬꓲꓸ ꓠꓬꓲ ꓥꓪ ꓠꓴꓽ ꓟꓲ ꓠꓯ ꓗꓪ ꓠꓬ ꓣꓱꓽ ꓤ ꓟꓴ ꓔꓬ ꓟ ꓕꓲ ꓑꓹ ꓤ ꓡꓰ ꓥ ꓡꓳ꓿ ꓮ ꓠꓬꓲ ꓟꓲ ꓠꓯ ꓗꓪ ꓣꓱꓽ ꓤ ꓟꓴ ꓔꓬ ꓟ ꓕꓲ ꓑꓹ ꓤ ꓘꓴꓽ ꓠꓯꓸ ꓗꓴ ꓗꓪ ꓔꓲ ꓞꓲ ꓔꓲ ꓑ ꓟ ꓟꓴꓽ ꓗꓪ ꓫꓵꓼ ꓟꓲ ꓠꓯ ꓫꓵꓼ ꓗꓪ ꓓꓵꓽ ꓙꓰ ꓠꓹ ꓟ ꓥ ꓟ ꓑꓶꓸ ꓓꓴ ꓠꓬꓲ ꓠꓬꓲꓸ ꓠꓬꓲ ꓥꓪ ꓠꓴꓽ ꓢꓯꓸ ꓔꓬ ꓟ ꓦꓬꓼ ꓠꓬꓲ ꓗꓪ ꓮ ꓡꓲ ꓕꓲ ꓥꓪ ꓟꓲ ꓧꓪꓸ ꓛꓲ ꓐ ꓡ ꓝꓲ꓿ ꓠꓴ ꓐꓯ ꓘꓶꓽ ꓑ ꓙꓽˍ ꓟ ꓮꓽ ꓙꓵ ꓡꓰ ꓥꓪ ꓠꓴꓽ ꓠꓲꓹ ꓟ ꓗꓪ ꓚꓲ ꓔ ꓢꓲ ꓠꓬꓲ ꓦ ꓗꓪ ꓪ ꓜꓲ ꓪ ꓜꓲ ꓕꓱ ꓡꓰ ꓝꓲ꓿ ꓮꓽ ꓙꓵ ꓢꓴ ꓠꓬ ꓟꓴꓽ ꓗꓪ ꓗꓴꓷꓼ ꓟꓴꓽ ꓗꓪ ꓫꓵꓼ ꓟꓲ ꓠꓯ ꓫꓵꓼ ꓗꓪ ꓓꓵꓽ ꓙꓰ ꓟꓶ ꓢꓴ ꓮ ꓡꓲ ꓕꓲ ꓣꓳ ꓥ ꓟꓲ ꓒꓬꓱꓼ ꓡ ꓠꓹ ꓟ ꓐꓹ ꓐ ꓪꓴ-ꓢꓺꓳ꓾ ꓠꓴ ꓡꓰ ꓬꓰ ꓙ ꓡꓯ꓿ ꓥꓪ ꓠꓴꓽ ꓢꓯꓸ ꓔꓬ ꓟ ꓮꓽ ꓙꓵ ꓗꓪ ꓠꓴ ꓢꓲꓽ ꓫꓬ ꓟ ꓦ ꓗꓪ ꓐꓰ ꓥꓪ ꓠꓴ ꓔꓯ ꓙ ꓖꓴ ꓧꓳꓽ ꓖꓶ ꓢꓲ ꓠꓴ ꓚꓱꓹ ꓠꓴ ꓡꓲꓽ ꓗꓪ ꓟꓽ ꓥꓳꓽ ꓙꓰ ꓠꓹ ꓟ ꓐꓹ ꓐ ꓪꓴ-ꓢ ꓠꓴ ꓥꓪ ꓠꓴ ꓔꓯ ꓮ ꓕꓯꓽ ꓟꓲ ꓙ ꓖꓴ ꓧꓳꓽ ꓖꓶ ꓡꓯ꓿ ꓮ ꓕꓯꓽ ꓟꓲ ꓥꓪ ꓠꓴ ꓔꓯ ꓬꓲꓻ ꓙ ꓔ ꓙ ꓡꓯ ꓐꓰ ꓕꓱ ꓕꓲ ꓙꓲ ꓗꓪ ꓠꓴ ꓐꓯ ꓘꓶ ꓑ ꓙꓽˍ ꓟ ꓟꓽ ꓟꓲ ꓡꓰ ꓠꓹ ꓟ ꓢꓲ ꓒꓽ ꓬꓰ-ꓢꓴ ꓙꓲ-ꓢꓴ ꓟꓬꓱꓺ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓮ ꓟꓯ꓿